ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓟꓶ ꓡꓰ ꓝꓲ꓿ ꓮ ꓟꓶ ꓕꓱ ꓕꓲ ꓙꓵꓹ ꓗꓪ ꓣꓳ ꓓꓵꓽ ꓙ ꓠꓹ ꓟ ꓠꓬ ꓠꓴ ꓪꓽ ꓮꓽ ꓐꓽ ꓠꓬ ꓣꓳ ꓙꓳˍ ꓐꓯˍ ꓟ ꓔꓯ ꓟꓳꓸ ꓕꓲ ꓗꓪ ꓠꓽ ꓠꓲ ꓐꓳ ꓔ ꓟ ꓠꓽ ꓠꓲ ꓮꓽ ꓐꓽ ꓠꓴ ꓔꓯ ꓫꓸ ꓟꓴ ꓐꓯˍ꓾ ꓮꓽ ꓐꓽ ꓠꓴ ꓪꓽ ꓔꓯ ꓫꓸ ꓟꓴ ꓐꓯ ꓙꓲꓽ ꓙꓳ ꓫꓵꓽ ꓥ ꓪ꓿ ꓮꓽ ꓐꓽ ꓠꓬ ꓟꓽ ꓓ ꓟ ꓮꓽ ꓘꓶꓸ ꓣꓳ ꓚꓲˍ ꓟ ꓠꓬ ꓢ ꓣꓳ ꓮꓽ ꓐꓽ ꓢ ꓣꓳ ꓟꓸ ꓟꓲ ꓗꓪ ꓐꓰ ꓠꓬꓲꓸ ꓟꓲ ꓟꓳꓼ ꓡꓳ ꓙ ꓡꓯꓽ ꓘꓳ ꓓꓴ ꓥ ꓪ꓿ ꓣꓳ ꓠꓬ ꓮ ꓕꓯꓽ ꓟ ꓕꓯꓽ ꓢꓷꓸˍ ꓟ ꓠꓬ ꓮꓽ ꓐꓽ ꓠꓬ ꓕꓲ ꓣꓳˍ ꓓꓰꓽ ꓙꓳˍ ꓡꓳ ꓐꓰ ꓓꓵꓽ ꓙˍ ꓡꓳ꓿ ꓖꓳ ꓡꓱ ꓥ ꓟꓲ ꓮꓽ ꓘꓶꓸ ꓣꓳ ꓚꓲˍ ꓟ ꓮꓽ ꓐꓽ ꓠꓽ ꓢ ꓣꓳ ꓙꓳˍ ꓐꓷ ꓐꓯˍ ꓟ ꓔꓯ ꓚꓵꓸ ꓔ ꓓꓴ ꓬꓰ ꓡꓯ꓿ ꓮ ꓡꓲꓳ ꓐꓯ ꓠꓬ ꓠꓬꓲꓸ ꓟꓲ ꓟꓳꓼ ꓡꓳ ꓗꓪ ꓟꓸ ꓟꓲ ꓟꓸ ꓫꓵꓽ ꓚ ꓡ ꓪ꓿ ꓠꓴ ꓪꓽ ꓪꓽ ꓘꓴ ꓠꓬ ꓖꓰ ꓢꓴ ꓕꓲ ꓜꓴꓻ ꓟ ꓮ ꓡꓲ ꓠ ꓠꓹ ꓟꓶ ꓪ ꓐꓯ ꓓꓽ ꓠꓽ ꓮ ꓠ ꓣꓳ ꓕꓲ ꓜꓴꓻ ꓠꓽ ꓮꓽ ꓐꓽ ꓢ ꓣꓳ ꓙꓳˍ ꓙꓳ꓿ ꓳ ꓫꓵꓽ ꓟꓸ ꓟꓲ ꓥ ꓠꓴ ꓠ ꓠꓹ ꓟꓶ ꓪ ꓐꓯ ꓡ ꓕꓽ ꓗꓷ ꓕꓲ ꓣꓳ ꓟ ꓡꓰ ꓟ ꓥ꓾ ꓠꓬꓲꓽ ꓣꓳ ꓟ ꓡꓰ ꓟ ꓥ꓾ ꓢ ꓣꓳ ꓟ ꓳ ꓠꓬꓲ ꓗꓪ ꓛꓲ ꓠꓴ ꓚ ꓟꓸ ꓪꓴꓽ ꓐ ꓡ ꓕꓽ ꓠꓽ ꓠꓲ ꓠꓬꓲꓸ ꓟꓲ ꓕꓲ ꓠꓬꓲ ꓟꓳꓼ ꓡꓳ ꓗꓪ ꓡꓻ ꓗꓷ ꓟ ꓪꓽ ꓘꓴ ꓬꓲ ꓗꓪ ꓡꓻ ꓟ ꓠꓬ ꓟꓽ ꓞꓳꓹ ꓡꓰ ꓪꓴꓸ ꓡꓰ ꓔꓲ ꓙꓲ ꓖꓴ ꓙꓳˍ ꓓꓴ ꓟ ꓥ ꓪ꓿ ꓕꓱ ꓡꓰ ꓕꓲ ꓘꓶꓽ ꓗꓷ ꓚ ꓟꓸ ꓓꓴ ꓟꓽ ꓙꓳˍ ꓥꓳ ꓐꓯ ꓠꓲ ꓮꓽ ꓔꓳ ꓡꓳ ꓧꓶꓽˍ ꓟ ꓓꓰꓽ ꓗꓷ ꓡ ꓥ꓿ ꓖꓳ ꓡꓱ ꓠꓬꓲ ꓠꓬꓲꓸ ꓟꓲ ꓮꓽ ꓐꓽ ꓢ ꓣꓳ ꓟꓸ ꓟꓲ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓣꓳ ꓗꓪ ꓓꓵꓽ ꓙꓰˍ ꓥꓳ꓿ ꓬꓲ ꓪꓴꓸ ꓕꓲ ꓣꓳ ꓠꓬ ꓟ-ꓕꓲ 6 ꓕꓱ 32 ꓝꓲꓸ ꓗꓪ꓾ ꓟ-ꓕꓲ ꓕꓳ ꓶ 6 ꓕꓱ 32 ꓝꓲꓸ꓾ 6 ꓕꓱ 32 ꓝꓲꓸ ꓗꓪ ꓕꓱ ꓡꓱ ꓐꓯꓳ꓿ ꓮ ꓡꓲꓳ ꓐꓯ ꓠꓬ ꓕꓱ ꓟꓬ ꓫꓵꓽ ꓮꓽ ꓙꓵ ꓔꓯ ꓐꓶꓽ ꓞꓳ ꓐꓴ ꓠꓲꓹ ꓥꓴ ꓔꓬ ꓡꓳ꓿ ꓟꓴꓽ ꓗꓪ ꓗꓪ ꓔꓬ ꓟ ꓠꓴ ꓪꓽ ꓐꓹ ꓐ ꓠꓽ ꓕꓱ ꓟꓬ ꓫꓵꓽ ꓮꓽ ꓙꓵ ꓠꓴ ꓪꓽ ꓣꓱꓽ ꓬꓯꓼˍ ꓟ ꓔꓯ ꓢꓷꓸˍ ꓡꓳ꓿ ꓟꓴꓽ ꓗꓪ ꓗꓪ ꓔꓬ ꓟ ꓠꓴ ꓪꓽ ꓐꓹ ꓐ꓾ ꓐꓹ ꓐ ꓬꓲ ꓪꓴꓸ ꓕꓲ ꓟꓹ ꓟ ꓠꓬ ꓟꓴꓽ ꓗꓪ ꓗꓪ ꓔꓬ ꓟ ꓣꓳ ꓔꓯ ꓑꓵꓹ ꓢꓴ ꓚꓰꓼ ꓢꓴ ꓫꓬꓹ ꓜꓶꓻ ꓢꓴ ꓮꓽ ꓐꓽ꓾ ꓮꓽ ꓐꓽ ꓪꓽ ꓠꓬꓲ ꓡꓳꓹ ꓬꓰˍ ꓟ ꓟꓴꓽ ꓟꓽ ꓗꓴꓸ ꓫꓵꓻ ꓟꓽ ꓗꓴꓸ ꓮ ꓕꓯꓽ ꓥ ꓟꓲ ꓕꓲ ꓞꓲꓼ ꓕꓲ ꓑ ꓔꓬ ꓟ ꓐꓹ ꓐ ꓠꓬ ꓪꓴ-ꓢ ꓥ ꓡꓳ꓿ ꓮ ꓡꓲꓳ ꓐꓯ ꓠꓬ ꓬꓲ ꓚꓰꓹ ꓪꓴꓸ ꓕꓳ ꓶ 1 ꓕꓱ 26 ꓝꓲꓸ ꓗꓪ ꓡꓯ ꓣꓳꓽ ꓠꓬ ꓣꓳꓽ ꓐꓬꓱꓽˍ ꓐꓰ ꓣꓳꓽ ꓒꓬꓱꓽ ꓔꓯ ꓛꓳ ꓢꓲ ꓞꓳ ꓤ ꓚꓰꓼ ꓡꓯ ꓐꓯ ꓢꓲ ꓠꓲ ꓮꓸ ꓓꓯꓽ ꓔꓯ ꓚꓰꓼ ꓩꓴ ꓡ꓿ ꓮꓸ ꓓꓯꓽ ꓐꓱ ꓶ ꓤ ꓟꓶ ꓤ ꓠꓱ ꓖꓴꓽ ꓕꓲ ꓛꓲ ꓣꓴ ꓩꓴ ꓡ ꓢꓲ ꓮꓸ ꓓꓯꓽ ꓔꓯ ꓬꓲꓼ ꓟꓶ ꓡꓰ ꓝꓲ ꓠꓱ ꓖꓴꓽ ꓗꓪ ꓐꓰ ꓤ ꓟꓶ ꓤ ꓲ ꓪꓽ ꓕꓲ ꓟ ꓚꓰꓼ ꓤ ꓟꓶ ꓤ ꓔꓯ ꓚꓰꓼ ꓢꓴ ꓖꓶ ꓪꓴ-ꓢ ꓥꓳ꓾ ꓞꓳ ꓑ ꓤ ꓔꓯ ꓚꓰꓼ ꓢꓴ ꓖꓶ ꓪꓴ-ꓢ ꓥꓳ꓿ ꓖꓳ ꓡꓱ ꓠꓬꓲ ꓣꓳꓽ ꓙꓵꓽ ꓟ ꓒꓬꓱꓼ ꓡ ꓖꓴ ꓫꓬꓹ ꓜꓶ ꓖꓴ ꓓꓳ ꓡ ꓖꓴ ꓬꓲ ꓚꓰꓼ ꓟ ꓠꓽ ꓠꓲ ꓐꓹ ꓐ ꓪꓴ-ꓢ ꓥ ꓐꓷ꓿ ꓖꓳ ꓡꓱ ꓠꓬꓲ ꓟ-ꓕꓲ 6 ꓕꓱ 32 ꓝꓲꓸ ꓗꓪ ꓐꓯ ꓕꓯ ꓬꓰ-ꓢꓴ ꓠꓲ ꓐꓯꓳ꓿ ꓟꓽ ꓦ ꓡꓱ ꓢꓴ ꓐꓴ ꓢꓲ ꓙꓽ ꓫꓸ ꓓꓴ ꓡꓰ ꓮꓸ ꓫꓵ ꓤ ꓠꓯꓹ ꓡ꓾ ꓮꓸ ꓫꓵ ꓓꓳ ꓠꓯꓹ ꓡ꓾ ꓮꓸ ꓫꓵ ꓖꓪꓽ ꓠꓯꓹ ꓡ꓾ ꓮ ꓡꓲ ꓬꓰ ꓠꓯꓹ ꓡ ꓐꓯˍ ꓟ ꓓꓵꓽ ꓙꓽ ꓪꓴꓽ ꓧꓶˍ ꓟ ꓕꓽ ꓙꓳ꓿ ꓮ ꓡꓲꓳ ꓐꓯ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓽ ꓠꓴ ꓪꓽ ꓣꓱꓽ ꓬꓯꓼˍ ꓟ ꓮꓽ ꓙꓵ ꓬꓲ ꓢꓷꓸˍ ꓥ ꓐꓰ ꓣꓳ ꓔꓯ ꯊꓱ ꓡꓱ ꓐꓯ ꓖꓶ ꓔ ꓟ ꓕꓱ ꓟ ꓪꓴꓸ ꓠꓬꓲ ꓥ꓿ ꓔꓯ ꓥꓳꓽ ꓕꓲ ꓟ ꓗꓪ ꓬꓰ-ꓢꓴ ꓡꓰ ꓟꓸ ꓩꓴ ꓡ ꓪ꓿ ꓟ-ꓕꓲ 7 ꓕꓱ 9 ꓝꓲꓸ 10 ꓝꓲꓸ ꓗꓪ ꓠꓴ ꓪꓽ ꓤ ꓠꓱ ꓐꓴ ꓔꓯ ꓙꓲˍ ꓟ ꓖꓴꓽ ꓙꓴꓽ ꓖꓶ ꓗꓴˍ ꓟꓴ꓿ ꓠꓴ ꓪꓽ ꓤ ꓠꓱ ꓐꓴ ꓡꓰ ꓑ ꓑ ꓓꓰꓽ ꓡ ꓕꓯ ꓮ ꓛꓲ ꓖꓶˍ ꓡ꓾ ꓥꓪꓸ ꓓꓰꓽ ꓡ ꓕꓯ ꓠꓬ ꓩꓴ ꓖꓶˍ ꓡ꓿ ꓠꓴ ꓪꓽ ꓠꓬ ꓥꓶˍ ꓟ ꓞꓳ ꓤ ꓥ ꓢꓲ ꓠꓴ ꓪꓽ ꓮ ꓐꓲ ꓮ ꓟꓲꓽ ꓤ ꓠꓱ ꓐꓴ ꓔꓯ ꓙꓲˍ ꓟ ꓖꓴꓽ ꓙꓴꓽ ꓖꓶ ꓠꓹ ꓟ ꓠꓴ ꓪꓽ ꓪꓴꓸ ꓡꓰ ꓢꓷꓸˍ ꓡꓰ꓿ ꓟꓴꓽ ꓗꓪ ꓗꓪ ꓔꓬ ꓟ ꓠꓴ ꓪꓽ ꓐꓹ ꓐ ꓠꓽ ꓖꓳ ꓟ ꓢꓲ ꓟ ꓞꓲ ꓠꓴ ꓪꓽ ꓔꓯ ꓙꓲˍ ꓟ ꓖꓶ ꓡ ꓥꓳ ꓐꓰ ꓮꓸ ꓓꓲꓽ ꓠꓲꓹ ꓠꓵˍ ꓟ ꓮꓸ ꓓꓲꓽ ꓢꓲ ꓘꓪ ꓓꓰꓺˍ ꓟ ꓮꓽ ꓐꓽ ꓠꓬ ꓐꓹ ꓐ ꓪꓴ-ꓢ ꓥ꓿ ꓠꓴ ꓦ ꓔꓬ ꓟ ꓢꓯꓼ ꓬꓲ ꓖꓶ ꓔ꓾ ꓠꓴ ꓔꓯ ꓪꓴꓽ ꓡ ꓟꓴ ꓡ ꓝꓲˍ ꓟ ꓟꓲ ꓬꓲ ꓗꓪ ꓐꓰ ꓠꓴ ꓜꓶꓻ ꓠꓯꓸꓼ ꓗꓪ ꓗꓪꓽ ꓫꓵˍ ꓟ ꓟꓲ ꓕꓲ ꓝꓲꓸ ꓡꓰ ꓕꓲ ꓝꓲꓸ ꓗꓪ ꓪꓴ-ꓢ ꓡꓰ ꓣꓳ ꓔꓯ ꓗꓪꓽ ꓫꓵꓽ ꓢꓲ ꓠꓬꓲꓸ ꓟꓲ ꓪꓴ-ꓢ ꓤ ꓠꓱ ꓒꓬꓱꓼ ꓡ ꓟ ꓟꓲ ꓪꓴ-ꓢ ꓪꓴꓸ ꓠꓬꓲ ꓥ꓿ ꓮ ꓡꓲꓳ ꓐꓯ ꓠꓬ ꓣꓳ ꓚꓲꓸ ꓛꓬ ꓗꓪ ꓐꓰ ꓮꓸ ꓫꓵ ꓟꓽ ꓐ ꓡ꓿ ꓪꓴ-ꓢ ꓡꓰ ꓣꓳ ꓔꓯ ꓫꓬꓹ ꓜꓶ ꓖꓶ ꓢꓲ ꓬꓲ ꓤ ꓠꓱ ꓒꓬꓱꓼ ꓡ ꓝꓲ꓾ ꓬꓲ ꓔꓯ ꓫꓱꓸ ꓖꓶ ꓗꓴꓸ ꓡ ꓝꓲ꓾ ꓧꓪꓽ ꓗꓴꓸ ꓓꓵ ꓟꓳꓽ ꓡꓰˍ ꓟꓲ ꓠꓲꓹ ꓘꓪ ꓫꓵ ꓓꓴ ꓙꓳˍ꓿ ꓮ ꓡꓲꓳ ꓐꓯ ꓠꓬ ꓪꓴ-ꓢ ꓠꓬ ꓣꓳ ꓮꓽ ꓐꓽ ꓥ ꓟ ꓑꓶꓸ ꓓꓴ ꓬꓲ ꓗꓳ ꓟꓶꓽ ꓗꓪ ꓡꓯꓼ ꓖꓴꓽ ꓗꓪ ꓔꓯꓹ ꓔ ꓢꓲ ꓠꓲ ꓣꓳ ꓮꓽ ꓐꓽ ꓮ ꓟ ꓣꓱꓽ ꓢꓴ ꓐꓴ ꓤ ꓠꓱ ꓔꓯ ꓮ ꓡꓲ ꓠꓲꓹ ꓟ ꓘꓳꓼˍ ꓟ ꓠꓬ ꓬꓲ ꓤ ꓤ ꓥ ꓢꓲꓽ ꓥ꓿ ꓖꓳ ꓡꓱ ꓥ ꓟꓲ ꓪꓴ-ꓢ ꓣꓳ ꓔꓯ ꓠꓲꓹ ꓠꓵˍ ꓟ ꓠꓲꓹ ꓘꓳꓼ ꓟꓬ ꓘꓳꓼˍ ꓟ ꓥ ꓪꓴ-ꓢ ꓕꓲ ꓙꓵꓽ ꓥ ꓐꓯ ꓠꓬ ꓥ ꓠꓲꓹ ꓠꓬꓲ ꓠꓲꓹ ꓘꓳꓼ ꓠꓲꓹ ꓟꓽ ꓫꓵ ꓐꓰ ꓓꓵꓽ ꓙꓳ꓿ ꓮ ꓡꓲꓳ ꓐꓯ ꓠꓬ ꓟꓲ ꓠꓯ ꓞꓳ ꓤ ꓟꓸ ꓟꓽ ꓠ ꓕꓽ ꓡꓵꓹ ꓐꓯ ꓡꓰ ꓡꓵꓹ꓾ ꓕꓽ ꓜꓽ ꓐꓯ ꓡꓰ ꓜꓽ꓾ ꓕꓽ ꓬꓰ ꓐꓯ ꓡꓰ ꓬꓰ ꓐꓯ ꓟꓽ ꓓ ꓪꓴꓸ ꓟꓽ ꓠ ꓟ ꓡ ꓞꓳ ꓮꓸ ꓓꓯ ꓬꓲ ꓪꓴꓸ ꓕꓲ ꓟ ꓗꓪ ꓚꓳꓸ ꓡꓰ ꓟꓸ ꓟꓽ ꓠ ꓢꓲ ꓠꓲ ꓐꓱ ꓔꓱꓹ ꓦꓲ ꓗꓪ ꓟ ꓢꓷꓸ ꓠꓲꓹ ꓢꓲ ꓜꓲ ꓟ ꓕꓽ ꓜꓽ ꓐꓯ ꓡꓰ ꓜꓽ ꓗꓹ ꓠꓬ ꓠꓲꓽ ꓟ ꓠꓲ ꓜꓽ ꓐꓯ ꓕꓽ ꓗꓹ ꓛꓲꓽ ꓫꓵꓽ ꓢꓲ ꓠꓲ ꓗꓶꓸ ꓘꓶꓽ ꓠ ꓠꓹ ꓢꓲ ꓠꓲ ꓜꓽ ꓗꓹ ꓠꓬ ꓪꓴꓸ ꓐꓯ ꓠꓴ ꓮ ꓡꓲ ꓗꓹ ꓟ ꓗꓷ ꓠꓴ ꓗꓪ ꓛꓳꓽ ꓑꓳ ꓡꓱꓼ ꓡꓰ ꓡꓱꓼ ꓠꓬ ꓗꓹ ꓠꓬ ꓠꓴ ꓮ ꓡꓲ ꓫꓸ ꓠꓴ ꓫꓸ ꓠꓴ ꓗꓪ ꓐꓯ ꓢꓲ ꓠꓲ ꓣꓳ ꓚ ꓠꓲꓹ ꓟꓽ ꓚ ꓡꓯꓼ ꓓꓵꓽ ꓫꓸ ꓢꓲ ꓕꓱ ꓡꓱ ꓔꓬ ꓠꓲꓹ ꓫꓵ ꓫꓵ ꓥꓳ꓿ ꓣꓳ ꓮꓽ ꓐ ꓪꓴ-ꓢ ꓚꓰꓼ ꓢꓴ ꓟ ꓪꓴꓸ ꓡꓰ ꓟꓽ ꓔ꓿ ꓬꓲ ꓠꓬ ꓮꓽ ꓘꓶꓸ ꓠꓲꓹ ꓟ ꓠꓽ ꓢꓲ ꓠꓲ ꓥ ꓐꓯ ꓘꓶꓽ ꓔꓯ ꓟꓽ ꓠ ꓠꓹ ꓖꓶ ꓥꓪ ꓬꓲ ꓔꓯ ꓫꓱꓸ ꓤ ꓮ ꓡꓲ ꓟꓽ ꓬꓰ ꓪ ꓥꓪ ꓜꓽ ꓔꓲꓸ ꓥ ꓐꓯ ꓢꓲ ꓠꓲ ꓙꓱꓽ ꓤ ꓢꓰꓼ ꓢꓲ ꓠꓲ ꓧꓪꓽ ꓙꓲ ꓐꓴ ꓞꓶꓽ ꓫꓬꓹ ꓖꓶ ꓖꓪꓽ ꓢꓲ ꓠꓲ ꓖꓶ ꓖꓪꓽ ꓗꓷꓳ꓿ ꓡꓱꓻ ꓡ ꓝꓲ ꓐꓯ ꓢꓲ ꓠꓲ ꓬꓲ ꓖꓳ ꓡꓱ ꓬꓰ ꓡ꓿ ꓪꓴ-ꓢ ꓠꓲꓹ ꓟ ꓙꓲˍ ꓟ ꓗꓸ ꓠꓯꓸ ꓮ ꓡꓲ ꓬꓰ ꓟꓽ ꓠ ꓛꓬꓼ ꓟꓵꓽ ꓤ ꓗꓷ ꓡꓰ ꓟ ꓑꓶꓸ ꓓꓴ ꓛꓬꓼ ꓟꓵꓽ ꓗꓪ ꓐꓰ ꓚꓬꓴ ꓙ ꓠꓹ ꓟ ꓐꓱ ꓟ ꓚꓬꓴ ꓙ ꓢꓴ ꓚꓬꓴ ꓢꓲ ꓒꓽ ꓕꓱ ꓕꓲ ꓦ ꓐ ꓗꓪ ꓠꓬ ꓬꓰ-ꓢꓴ ꓦꓵꓻ ꓦ ꓐ ꓟꓲ ꓐꓯ ꓓꓻ ꓡꓳ꓿ ꓖꓳ ꓡꓱ ꓠꓬ ꓬꓰ-ꓢꓴ ꓦꓵꓻ ꓡ ꓟ ꓦꓬꓼ ꓠꓬꓲ ꓣꓳ ꓐꓱ ꓶ ꓘꓳ ꓣꓴ ꓟꓶ ꓡꓰˍ ꓟ ꓡꓰ ꓐꓰ ꓕꓲ ꓡꓰ ꓪꓴ-ꓢ ꓠꓬ ꓬꓲ ꓠꓲꓹ ꓠꓵˍ ꓟ ꓤ ꓬꓰ-ꓢꓴ ꓙꓲ-ꓢꓴ ꓔꓯ ꓠꓬ ꓣꓳꓽ ꓡꓰ ꓐꓰ ꓧꓪꓽ ꓙꓳ ꓫꓵꓽ ꓙꓳˍ ꓟ ꓫꓵꓻ ꓠꓸ ꓟ ꓠ ꓠꓸ ꓟ ꓖꓳ ꓓꓱ ꓖꓪꓽ ꓡ ꓢꓲ ꓠꓲ ꓣꓳ ꓐꓱ ꓶ ꓡꓯꓼ ꓐꓳ ꓔꓶꓸ ꓓꓴ ꓗꓪ ꓟꓶꓽ ꓶꓻ ꓔꓲꓸ ꓧꓳꓽ ꓠꓲ ꓣꓳ ꓠꓲꓹ ꓚꓰꓼ ꓢꓲ ꓣꓳ ꓔꓯ ꓒꓵꓽ ꓒꓵꓽ ꓐꓯ ꓡ ꓕꓽ ꓠꓽ ꓣꓳ ꓤ ꓠꓱ ꓠꓲ ꓣꓳ ꓔꓯ ꓡꓯꓼ ꓧꓹ ꓡ ꓕꓽ ꓡꓰ ꓮꓽ ꓐꓽ ꓟ ꓣꓱꓽ ꓢꓲ ꓠꓽ ꓜꓲꓽ ꓟꓽ ꓓ ꓡꓯ꓿ ꓮꓳ ꓟ ꓣꓳ ꓠꓲꓹ ꓚꓰꓼ ꓔꓳ ꓫꓵꓹ ꓟꓽ ꓥ꓿ ꓪꓴ-ꓢ ꓡꓰ ꓖꓶ ꓡꓳ ꓫꓵꓽ ꓤ ꓠꓱ ꓟ ꓡꓰ ꓡꓯꓼ ꓧꓹ ꓡ ꓕꓽ ꓡꓰ ꓗꓹ ꓟ ꓛꓵ꓿ ꓪꓴ-ꓢ ꓠꓽ ꓬꓲ ꓠꓲ ꓡꓯꓼ ꓒꓯꓹ ꓚꓳ ꓚꓰꓼ ꓢꓲ ꓠꓲ ꓫꓬꓹ ꓔ ꓟ ꓗꓪ ꓡꓯꓼ ꓧꓹ ꓒꓳꓹ ꓔꓳ ꓟꓶꓽ ꓶꓻ ꓔꓲꓸ ꓧꓳꓽ ꓓꓶꓽ ꓠꓬꓲ ꓔꓲꓸ ꓠꓬꓲ ꓬꓰ-ꓢꓴ ꓙꓲ-ꓢꓴ ꓠꓬ ꓣꓳꓽ ꓐꓱ ꓶ ꓕꓲ ꓠꓬꓲ ꓘꓳꓻ ꓗꓷ ꓟ ꓮꓸ ꓫꓵ ꓪꓴꓸ ꓠꓬꓲ ꓥ ꓡ꓿ ꓮꓽ ꓐ ꓠꓵꓻ ꓠꓲꓹ ꓑꓶꓸ ꓓꓴ ꓪꓴ-ꓢ ꓠꓬ ꓬꓲ ꓤ ꓔꓲꓸ ꓖꓶ ꓡ ꓟ ꓑꓶꓸ ꓓꓴ ꓬꓳ-ꓦ ꓕꓳ ꓶ 3 ꓕꓱ 16 ꓝꓲ ꓗꓪ ꓣꓳꓽ ꓔꓯ ꓢꓯꓼ ꓟꓬ ꓝꓸ ꓖꓶˍ ꓟ ꓠꓬ ꓣꓳꓽ ꓛꓬꓻ ꓒꓵꓽ ꓙꓰ ꓬꓲ ꓕꓯꓽ ꓢꓲ ꓗꓪ ꓚꓰꓹ ꓗꓷ ꓢꓲ ꓠꓲ ꓣꓳꓽ ꓠꓬ ꓟꓽ ꓛꓬꓻ ꓢꓴˍ ꓡꓰ ꓐꓰ ꓥꓪ ꓥꓳꓽ ꓡꓰꓳ ꓐꓯ ꓢꓲ ꓛꓬꓻ ꓖꓴ ꓬꓲ ꓕꓽ ꓪꓴ-ꓢ ꓤ ꓠꓱ ꓒꓬꓱꓼ ꓡ ꓓꓻˍ ꓟ ꓪꓴ-ꓢ ꓠꓲꓹ ꓟ ꓧꓹ ꓟ ꓐꓰ ꓠꓲꓹ ꓟ ꓙꓲˍ ꓟ ꓠꓬ ꓡ ꓛꓱ ꓡꓰ ꓕꓱ ꓖꓴ ꓟꓽ ꓓ꓾ ꓕꓱ ꓟꓽ ꓠ꓿ ꓬꓲ ꓠꓬ ꓠꓲꓹ ꓟ ꓮꓽ ꓘꓶꓸ ꓙꓵꓽ ꓢꓲ ꓠꓲ ꓣꓳ ꓪꓴꓸ ꓙꓬ ꓡꓰ ꓠꓲ ꓥꓳꓽ ꓬꓯꓼ ꓡꓰ ꓠꓲ ꓣꓳ ꓔꓯ ꓙꓱ ꓬꓲꓼ ꓡ ꓠꓹ ꓟ ꓠꓲꓹ ꓟ ꓫꓵꓽ ꓢꓲ ꓦꓴ ꓠꓬꓹ ꓔꓬ ꓟ ꓬꓲ ꓢꓯꓼ ꓟꓬ ꓐꓶ ꓬꓲ ꓫꓸ ꓙꓵ ꓡꓱꓼ ꓜꓴ ꓢ ꓦꓬꓼ ꓓꓯꓹ ꓟ ꓠꓬ ꓠꓴ ꓔꓯ ꓠꓲꓹ ꓟ ꓙꓵꓻ ꓠꓲ ꓠꓴ ꓐꓰ ꓥꓪ ꓣꓳꓽ ꓙꓵꓽ ꓢꓴ ꓑꓶꓸ ꓓꓴ ꓥ ꓪ꓿ ꓖꓳ ꓠꓬ ꓮꓽ ꓐ ꓘꓶꓸ ꓣꓳ ꓚꓲˍ ꓟ ꓠꓬ ꓐꓹ ꓐ ꓪꓴ-ꓢ ꓥꓳ꓿ ꓮꓽ ꓐ ꓕꓱ ꓟ ꓠꓬ ꓟꓳꓽˍ ꓟꓲ ꓟꓳꓽ ꓟꓽ ꓗꓴꓸ꓾ ꓫꓵꓻˍ ꓟꓲ ꓫꓵꓻ ꓟꓽ ꓗꓴꓸ꓿ ꓖꓳ ꓡꓱ ꓠꓬ ꓣꓳꓽ ꓠꓬ ꓮꓽ ꓐ ꓤ ꓠꓱ ꓬꓰ ꓠꓬ ꓕꓯ ꓢ ꓖꓪ ꓕꓲ ꓞꓲꓼ ꓕꓲ ꓑ ꓬꓲˍ ꓐꓰ ꓕꓲ ꓪꓺꓼ ꓟꓳꓸ ꓖꓶ ꓓꓴ 21 ꓕꓱ 3 ꓝꓲꓸ ꓗꓪ ꓐꓯˍ ꓕꓯ ꓣꓳꓽ ꓪꓴ-ꓢ ꓔꓬ ꓖꓴ ꓠꓬ ꓞꓳ ꓤ ꓗꓳ ꓡꓳ ꓗꓪ ꓮꓽ ꓐ ꓟ ꓠꓬ ꓣꓳꓽ ꓠꓯꓸꓼ ꓗꓪ ꓔꓬ ꓡ ꓢꓲ ꓠꓲ ꓪꓴ-ꓢ ꓙꓳˍ ꓡꓰ ꓙꓳ ꓔꓬ ꓓꓴ꓾ ꓢꓲ ꓒꓽ ꓢꓯꓸ ꓡꓰ ꓢꓯꓸ ꓔꓬ ꓓꓴ꓿ ꓘꓶꓽ ꓫꓵꓽ ꓝꓲꓸ ꓖꓶ ꓟ ꓠꓽ ꓠꓲ ꓢꓲꓹ ꓧꓪꓽ ꓥ꓿ ꓢꓲꓹ ꓧꓪꓽ ꓟ ꓔꓯ ꓫꓵꓻ ꓫꓬ ꓟ ꓕꓱ ꓡꓱ ꓬꓲ ꓘꓴꓽ ꓡꓰ ꓔꓱꓹ ꓬꓲ ꓓꓯꓽ ꓢ ꓡꓰ ꓔꓱꓹ ꓪꓴꓸ ꓕꓽ ꓢꓲꓽ ꓫꓬ ꓟ ꓘꓶꓽ ꓫꓵꓽ ꓝꓲꓸ ꓖꓶ ꓑꓶꓸ ꓡꓰˍ ꓟ ꓡꓰ ꓐꓰ ꓠꓬꓲꓸ ꓟꓲ ꓣꓳ ꓟꓲ ꓠꓯ ꓞꓳ ꓤ ꓠꓱꓸ ꓦꓱꓽ ꓗꓪ ꓚꓳꓹ ꓚꓰꓼ ꓔ ꓥ ꓟꓲ ꓬꓰ-ꓢꓴ ꓪꓴꓸ ꓠꓬꓲ ꓬꓰ-ꓢꓴ ꓫꓵꓽ ꓡꓰ ꓕꓱ ꓡꓱ ꓞꓲꓽ ꓩꓴ ꓕꓱ ꓡꓱ ꓕꓱ ꓗꓷ ꓬꓰ-ꓢꓴ ꓔꓯ ꓦ ꓡꓱ ꓐꓳˍ ꓕꓯ ꓣꓳ ꓠꓬ ꓒꓵꓽˍ ꓟ ꓪꓴ-ꓢ ꓤ ꓠꓱ ꓒꓬꓱꓼ ꓡ꓿ ꓖꓳ ꓡꓱ ꓥ ꓟ ꓑꓶꓸ ꓓꓴ ꓪꓴ-ꓢ ꓠꓵꓻ ꓠꓲꓹ ꓓꓽ ꓟ ꓮꓽ ꓙꓵ ꓓꓯꓽ ꓢꓲ ꓢꓯꓼ ꓐꓽ ꓡꓰ ꓟꓽ ꓗꓴꓸˍ ꓟ ꓓꓵꓽ ꓙꓽ ꓡꓶꓸ ꓑ ꓡꓰ ꓟꓽ ꓗꓴꓸˍ ꓟ ꓒꓳꓹ ꓟꓽ ꓗꓴꓸˍ ꓟ ꓮ ꓕꓯꓽ ꓥ ꓟꓲ ꓠꓲꓹ ꓟ ꓙꓲ ꓥꓳꓽ ꓓꓰꓽ ꓓꓵꓽ ꓙꓽˍ ꓟ ꓣꓳ ꓮꓽ ꓐꓽ ꓠꓬ ꓪꓴ-ꓢ ꓥ ꓪ꓿ ꓖꓳ ꓠꓬꓲ ꓣꓳ ꓪꓴ-ꓢ ꓔꓯ ꓠꓬ ꓮ ꓡꓲ ꓥ ꓟꓲ ꓗ ꓠꓯ ꓔꓶ ꓥꓳ ꓟ ꓕꓽ ꓬꓰ꓿ ꓮ ꓡꓲꓳ ꓐꓯ ꓠꓬ ꓬꓳ-ꓦ 10 ꓕꓱ 28 ꓝꓲꓸ ꓗꓪ ꓥꓪ ꓐꓹ ꓐ ꓡꓯꓼ ꓒꓯꓹ ꓗꓪ ꓐꓰ ꓮꓽ ꓟ ꓔꓯˍ ꓟꓲ ꓮꓽ ꓟˍ ꓟꓲ ꓦꓴ ꓔꓯꓹ ꓙꓰ ꓟꓽ ꓐ ꓡ꓿ ꓐꓹ ꓐ ꓡꓯꓼ ꓒꓯꓹ ꓠꓯꓸꓼ ꓗꓪ ꓔꓬ ꓠꓬ ꓢꓯꓼ ꓟꓬ ꓔꓯ ꓮꓽ ꓟˍ ꓟꓲ ꓣꓴ ꓔꓯꓹ ꓙꓰ ꓟꓽ ꓐ ꓡ꓿ ꓐꓹ ꓐ ꓡꓯꓼ ꓒꓯꓹ ꓗꓪ ꓔꓬ ꓐꓯ ꓕꓽ ꓮ ꓡꓲ ꓔ꓿ ꓠꓴ ꓤ ꓠꓱ ꓠꓴ ꓮꓸ ꓟꓲꓽ ꓮꓸ ꓐꓲ ꓓꓴ ꓟ ꓠꓴ ꓡꓯꓼ ꓒꓯꓹ ꓗꓪ ꓔꓬ ꓔꓬ ꓥꓳ ꓐꓯ ꓠꓬ ꓥ ꓜꓽꓳ ꓕꓲ ꓗꓪ ꓡꓯꓼ ꓐꓯ ꓕꓽ ꓬꓲ ꓡ ꓥꓳ꓿ ꓠꓴ ꓙꓰ ꓐꓯ ꓠꓬ ꓙꓰˍ ꓥꓳ꓿ ꓮꓽ ꓐ ꓐꓯ ꓘꓶ ꓠ ꓠꓹ ꓔ ꓕꓽ ꓠꓬ ꓮꓽ ꓐ ꓠꓯꓸꓼ ꓗꓪ ꓔꓬ ꓟ ꓮꓽ ꓐ ꓡꓯꓼ ꓒꓯꓹ ꓗꓪ ꓔꓬ ꓟ ꓠꓬꓲꓸ ꓟꓲ ꓪꓴ-ꓢ ꓡꓯꓼ ꓒꓯꓹ ꓗꓪ ꓔꓬ ꓠꓬ ꓪꓴ-ꓢ ꓕꓳ ꓶ ꓗꓪ ꓙꓳˍ ꓟ ꓡꓰ ꓐꓰ ꓠꓴ ꓠ ꓡꓳꓸ ꓥ ꓠ ꓡꓳꓸ ꓥ ꓒꓵꓽ ꓛꓳ ꓠꓴ ꓒꓵꓽ ꓛꓳ ꓔꓬ ꓕꓯ ꓣꓳ ꓠꓬ ꓮꓽ ꓐ ꓚꓵ ꓚꓵ ꓪꓴ-ꓢ ꓣꓳ ꓔꓯ ꓠꓲꓹ ꓠꓵ ꓢꓴ ꓮꓽ ꓐ ꓕꓯꓽ ꓢꓲ ꓟ ꓮꓽ ꓐ ꓬꓲ ꓤ ꓠꓱ ꓐꓴ ꓬꓲ ꓮꓸ ꓐꓲ ꓮꓸ ꓟꓲꓽ ꓐꓴ ꓥ ꓪ꓿ ꓖꓳ ꓡꓱ ꓥ ꓟꓲ ꓪꓴ-ꓢ ꓗꓹ ꓟꓽ ꓛꓵꓽ ꓠ ꓪꓴ-ꓢ ꓠꓲꓹ ꓢꓲꓽ ꓠ ꓓꓰꓽ ꓬꓰ ꓔꓬ ꓥꓳ ꓐꓯ ꓠꓬ ꓮꓽ ꓠꓱ ꓮꓸ ꓓꓯꓼ ꓬꓲ ꓪꓽ ꓡꓰ ꓐꓰ ꓟꓸ ꓟꓽ ꓠ ꓪꓴꓸ ꓟꓽ ꓠ ꓬꓰ ꓔꓬ ꓥꓳ ꓐꓯ ꓠꓬ ꓮꓽ ꓐ ꓡꓯꓼ ꓒꓯꓹ ꓗꓪ ꓐꓰ ꓓꓳ ꓠꓲꓹ ꓫꓵˍ ꓟ ꓡ ꓞꓳ ꓒꓬꓱꓼ ꓡ ꓥ꓿ ꓣꓳ ꓠꓬ ꓮꓽ ꓐ ꓡꓯꓼ ꓒꓯꓹ ꓠꓯꓸꓼ ꓗꓪ ꓮ ꓕꓯ ꓥ ꓟꓲ ꓕꓶꓸ ꓕꓶꓸ ꓔꓬ ꓓꓴ ꓬꓰ ꓡꓯ꓿ ꓟꓸ ꓒꓬꓽ ꓢ ꓠꓬ ꓟꓸ ꓡꓰ ꓟꓸ ꓠꓲꓽ ꓩꓴ ꓒꓬꓱꓽ ꓡꓰ ꓒꓬꓱꓽ ꓮꓸ ꓫꓵ ꓒꓬꓱꓽ ꓡꓰ ꓒꓬꓱꓽ ꓢꓲ ꓡ ꓡꓰ ꓡ ꓟꓸ ꓒꓬꓽ ꓢ ꓡꓰ ꓔ ꓟꓲ ꓣꓳ ꓠꓬ ꓣꓳ ꓐꓹ ꓐ ꓪꓴ-ꓢ ꓐꓯ ꓘꓶꓽ ꓕꓱ ꓟ ꓔꓯ ꓠꓬ ꓮ ꓕꓯ ꓥ ꓟꓲ ꓟꓳꓼ ꓡꓳ ꓢ ꓘꓪ ꓟꓴꓽ ꓖꓪ ꓕꓳ ꓶ 1 ꓕꓱ 2 ꓝꓲꓸ ꓗꓪ ꓐꓯ ꓕꓯ ꓬꓲꓻ ꓧꓳꓽ ꓧꓪ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓲ ꓛꓲ ꓬꓲ ꓓꓱꓼ ꓝꓲꓸ ꓗꓪ ꓬꓲ ꓢꓶꓽ ꓓꓱꓼˍ ꓟ ꓒꓬꓱꓼ ꓡ ꓥ ꓐꓯꓳ꓿ ꓠꓬꓲꓸ ꓟꓲ ꓮꓽ ꓐ ꓐꓯ ꓘꓶ ꓪꓴ-ꓢ ꓐꓯ ꓘꓶ ꓠ ꓠꓹ ꓢꓴ ꓠꓽ ꓧꓪꓽ ꓖꓳ ꓓꓱ ꓜꓶꓻ ꓗꓪ ꓥ ꓟꓲ ꓬꓲ ꓢꓶꓽ ꓓꓱꓼˍ ꓟ ꓡꓯꓼ ꓗꓸ ꓬꓲ ꓒꓬꓽ ꓠꓵˍ ꓟ ꓡꓯꓼ ꓗꓸ ꓶꓼ ꓤ ꓫꓱꓹ ꓤ ꓙꓳˍ ꓟ ꓡꓯꓼ ꓗꓸ ꓒꓬꓱꓼ ꓡ꓿ ꓢ ꓖꓪ 11 ꓗꓪ ꓛꓲ ꓥ ꓟꓲ ꓮꓽ ꓐ ꓕꓱ ꓟ ꓔꓯ ꓠ ꓡꓳꓹ ꓒꓵꓽ ꓛꓳˍ ꓠꓬ ꓟꓲ ꓠꓯˍ ꓟꓲ ꓟꓴꓽ ꓗꓪˍ ꓟꓲ ꓮ ꓕꓯꓽ ꓥ ꓟꓲ ꓣꓳ ꓐꓱ ꓶ ꓠꓬ ꓙꓲˍ ꓟ ꓒꓬꓱꓼ ꓡ꓿ ꓮꓽ ꓐꓽ ꓮ ꓟ ꓣꓳ ꓔꓯ ꓠꓲꓹ ꓠꓵˍ ꓟ ꓢꓲ ꓟꓽ ꓞꓲ ꓪꓴ-ꓢ ꓠꓬ ꓣꓳ ꓔꓯ ꓠꓲꓹ ꓠꓵ ꓙꓽ ꓗꓪ ꓟ ꓥ ꓟ ꓑꓶꓸ ꓓꓴ ꓠꓻ ꓐꓽ ꓕꓲ ꓪꓴꓽ ꓡꓳꓹ ꓬꓰˍ ꓟ ꓠꓬ ꓣꓳ ꓮꓽ ꓐꓽ ꓪꓴ-ꓢ ꓥ ꓪ ꓐꓯˍ ꓟ ꓬꓲ ꓪꓴꓸ ꓕꓲ ꓘꓶꓽ ꓕꓲ ꓪꓺꓼ ꓥꓳ꓿ ꓮꓽ ꓐꓽ ꓠꓬꓲꓽ ꓣꓳ ꓕꓲ ꓣꓳ꓾ ꓠꓬꓲꓽ ꓣꓳ ꓕꓲ ꓣꓳ ꓟ ꓥꓳ ꓐꓯˍ ꓥꓳ ꓐꓯ ꓠꓬ ꓬꓲ-ꓩꓴ-ꓢꓳ ꓕꓳ ꓶ 6 ꓕꓱ 1 ꓝꓲꓸ 3 ꓝꓲꓸ ꓗꓪ ꓡꓳꓸ ꓠꓬ ꓕꓯ꓾ ꓬꓲ-ꓩꓴ-ꓢꓳ ꓕꓳ ꓶ 6 ꓕꓱ 1 ꓝꓲꓸ 3 ꓝꓲꓸ꓾ 6 ꓕꓱ꓾ ꓤ ꓠꓱ ꓐꓴꓳ꓾ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓒꓵꓽ ꓛꓳ꓿ ꓮ ꓡꓲꓳ ꓐꓯ ꓠꓬ ꓕꓱ ꓟ ꓠꓽ ꓜꓳꓽˍ ꓟ ꓥ ꓡꓳ꓿ ꓠꓴ ꓪꓽ ꓐꓹ ꓐ ꓐꓰ ꓟꓹ ꓟ ꓔꓯ ꓒꓵꓽˍ ꓠꓬ ꓙ ꓟꓳ ꓘꓶꓽ ꓕꓱ ꓞꓹ ꓟ ꓕꓴ ꓪꓽ ꓬꓲ ꓪꓴꓸ ꓕꓲ ꓚꓱꓹ ꓗꓪ ꓥ ꓡꓳ꓿ ꓕꓱ ꓟ ꓠꓬ ꓠꓴ ꓪꓽ ꓶꓼ ꓙꓳ ꓫꓱꓸ ꓙꓳ ꓠꓹ ꓟ ꓐꓰ ꓟꓲ ꓠꓯ ꓗꓪ ꓟꓶ ꓜ ꓢꓯꓸ ꓔꓬ ꓪ ꓠꓹ ꓟ ꓥ ꓡꓳ꓿ ꓮꓽ ꓐꓽ ꓚꓲꓸ ꓛꓬ ꓔꓯ ꓦꓵꓻ ꓢꓴ ꓧꓪꓽ ꓖꓳ ꓓꓱ ꓗꓪ ꓔꓯꓹ ꓪꓴꓽ ꓡ ꓢꓴ ꓫꓳ ꓪꓴꓽ ꓡ ꓢꓴ ꓮꓽ ꓐꓽ ꓕꓱ ꓟ ꓥ ꓪ꓿ ꓚꓲꓸ ꓛꓬ ꓒꓬꓱꓼ ꓡ ꓖꓴ ꓥꓳ꓾ ꓚꓲꓸ ꓛꓬ ꓪꓴꓽ ꓡ ꓖꓴ ꓥ ꓪ꓿ ꓮꓽ ꓐꓽ ꓕꓱ ꓟ ꓠꓽ ꓠꓲ ꓪꓴꓸ ꓕꓲ ꓣꓳ ꓟ ꓔꓯ ꓒꓵꓽˍ ꓥꓳ ꓐꓯˍ ꓥꓳ ꓐꓯ ꓠꓽ ꓠꓲ ꓮꓽ ꓢꓳ ꓕꓱ ꓗꓪ ꓣꓳ ꓪꓴ-ꓢ ꓙ ꓟꓳ ꓘꓶꓽ ꓙꓳˍ ꓟ ꓡꓰ ꓐꓰ ꓠꓴ ꓪꓽ ꓶꓼ ꓙꓳ ꓫꓱꓸ ꓙꓳ꓾ ꓶꓼ ꓙꓳ ꓫꓱꓸ ꓙꓳ ꓐꓯˍ ꓟ ꓠꓬ ꓜꓽ ꓓꓴ ꓓꓳꓻ ꓓꓴ ꓐꓲ ꓜꓲꓼ ꓡꓰˍ ꓥꓳ꓿ ꓥ ꓠꓬ ꓮꓸ ꓫꓵ ꓗꓪ ꓥ ꓟꓲ ꓢꓳ ꓔꓯ ꓥꓳꓸ ꓟꓽ ꓛꓲ ꓛꓵꓽ ꓟꓽ ꓛꓲ ꓕꓱ ꓡꓱ ꓐꓰ ꓣꓱꓽ ꓓꓴ ꓜꓽ ꓓꓴ ꓙꓳˍ ꓥꓳ꓿ ꓜꓶꓻ ꓠꓯꓸꓼ ꓗꓪ ꓶꓼ ꓤ ꓫꓱꓹ ꓤ ꓟꓶˍ ꓥꓳ ꓐꓱ ꓫꓵꓽ ꓥ ꓪ꓿ ꓜꓶꓻ ꓙꓳ ꓟꓯꓻ ꓙꓳˍ ꓥꓳ꓿ ꓜꓶꓻ ꓙꓳ ꓟꓯꓻ ꓙꓳ ꓐꓯˍ ꓟ ꓠꓬ ꓟꓲ ꓠꓯ ꓗꓪ ꓟꓶ ꓜ ꓜ ꓢꓯꓸ ꓔꓬ ꓪˍ ꓟ ꓜꓶꓻ ꓫꓵꓽ ꓟꓯꓼ ꓫꓵˍ ꓠꓬꓲꓸ ꓟꓲ ꓧꓪꓽ ꓖꓳ ꓓꓱ ꓗꓪ ꓦꓵꓻ ꓢꓴ ꓮꓽ ꓐꓽ ꓮ ꓟ ꓕꓱ ꓟ ꓔꓯ ꓒꓵꓽˍ ꓥꓳ ꓐꓯ ꓠꓬ ꓶꓼ ꓤ ꓫꓱꓹ ꓤ ꓙꓳˍ꓿ ꓟꓲ ꓠꓯ ꓗꓪ ꓗꓹ ꓛꓲ ꓛꓲ ꓢꓯꓸ ꓔꓬ ꓪ꓿ ꓮꓸ ꓫꓵ ꓬꓰˍ ꓗꓪˍ ꓟꓲ ꓶꓼ ꓛꓳ ꓫꓱꓹ ꓛꓳˍ꓿ ꓠꓻ ꓓꓴ ꓒꓬꓽ ꓓꓴ ꓟꓽ ꓙꓳ ꓗꓹ ꓛꓲ ꓛꓲ ꓢꓯꓸ ꓔꓬ ꓪ꓿ ꓜꓶꓻˍ ꓟꓲ ꓮꓽ ꓘꓶꓹ ꓫꓵ꓾ ꓜꓶꓻˍ ꓟꓲ ꓫꓵ ꓢꓲ ꓠꓲ ꓠꓲꓹ ꓘꓪ ꓫꓵ ꓫꓵ ꓔꓬ ꓪ ꓥ ꓕꓱ ꓡꓱ ꓐꓯˍ꓿ ꓳꓸ ꓟ ꓠꓬ ꓚꓲꓸ ꓛꓬ ꓐꓹ ꓐ ꓟꓹ ꓟ ꓔꓯ ꓒꓵꓽ ꓢꓴ ꓕꓱ ꓕꓲ ꓜꓴꓻ ꓟ ꓥ ꓪ꓿ ꓖꓳ ꓡꓱ ꓥ ꓟꓲ ꓟꓽ ꓒꓵꓽ ꓢꓴ ꓔꓯ ꓠꓽ ꓮꓸ ꓫꓵ ꓐꓯ ꓚꓪ꓿ ꓥꓳꓽ ꓙꓱ 30 ꓕꓱ 17 ꓝꓲꓸ ꓗꓪ ꓕꓱ ꓡꓱ ꓐꓳ ꓔ ꓡꓳ꓿ ꓥꓳꓽ ꓙꓱ 30 ꓕꓱ 17 ꓝꓲꓸ ꓗꓪ ꓬꓲ ꓐꓹ ꓐ ꓔꓯ ꓜꓲꓻˍ ꓟ ꓐꓰ ꓬꓲ ꓟꓹ ꓟ ꓔꓯ ꓟꓽ ꓠ ꓡꓳꓸ ꓢꓲ ꓟꓳꓻ ꓟꓽ ꓟꓵˍ ꓟ ꓟꓬ ꓢꓶꓽ ꓔꓯ ꓠꓬ ꓡꓳ ꓘꓴꓽ ꓗꓪ ꓟ ꓮꓸ ꓠꓯ ꓡꓰ ꓗꓳꓸ ꓓꓳ ꓡ ꓥꓳ꓿ ꓙꓱ ꓓꓽ ꓟ ꓬꓲ ꓤ ꓡꓰ ꓤ ꓗꓷˍ ꓥꓳ꓿ ꓮꓸ ꓠꓯ ꓓꓽ ꓟ ꓡꓰ ꓗꓳꓸ ꓓꓳ ꓡ ꓢꓲ ꓙꓱ ꓓꓽ ꓟ ꓬꓲ ꓤ ꓡꓰ ꓤ ꓗꓷˍ ꓥꓳ ꓕꓱ ꓐꓯˍ ꓐꓴ꓿ ꓠꓸ ꓙꓱ ꓡꓰ ꓤ ꓗꓷˍ ꓥꓳ꓿ ꓧꓶꓸ ꓕꓯ ꓠꓬ ꓠꓸ ꓙꓱ ꓡꓰ ꓮꓸ ꓠꓯ ꓡꓰ ꓗꓳꓸ ꓓꓳ ꓡ ꓠꓸ ꓙꓱ ꓡꓰ ꓤ꓿ ꓮ ꓟꓶ ꓠꓽ ꓠꓲ ꓔꓲ ꓗꓪ ꓐꓯ ꓥꓳ ꓐꓯ ꓠꓬ ꓕꓲ ꓑꓶ ꓟ ꓗꓪ ꓥꓳ ꓐꓯ ꓠꓬ ꓙꓱ ꓓꓽ ꓟ ꓬꓲ ꓤ ꓟ ꓠꓲ ꓤ ꓬꓰ ꓣꓳ꓿ ꓮ ꓡꓲ ꓐꓯ ꓐꓷ ꓠꓬ ꓢꓶꓽ ꓔꓯ ꓠꓬ ꓮ ꓐꓽ ꓮ ꓟ ꓟꓬ ꓟꓽ ꓒꓵꓽˍ ꓟ ꓟꓬ ꓢꓶꓽ ꓔꓯ ꓠꓬ ꓮ ꓠꓯ ꓟ ꓠꓲ ꓗꓳꓸ ꓬꓲ ꓤ ꓟ ꓠꓲ ꓤ ꓠꓸ ꓙꓱ ꓡꓰ ꓤ ꓝꓲ ꓕꓱ ꓡꓱ ꓐꓯ ꓫꓬ꓿ ꓕꓱ ꓟ ꓠꓬ ꓙꓵꓻ ꓘꓶꓽ ꓟꓽ ꓥ꓿ ꓕꓲ ꓑꓹ ꓡꓳꓹ ꓬꓲ ꓘꓶꓽ ꓟꓶꓽ ꓬꓲ ꓓꓴ ꓚꓱꓹ ꓕꓱ ꓡꓱ ꓒꓬꓱꓼ ꓡꓳ ꓫꓵꓽ ꓥ ꓐꓷ꓿ ꓕꓱ ꓡꓱ ꓔ ꓟ ꓑꓶꓸ ꓓꓴ ꓚꓵ ꓚꓵ ꓮꓽ ꓠꓱ ꓗꓪ ꓟꓬꓽ ꓘꓶꓸ ꓔꓳꓹ ꓜꓳꓽˍ ꓕꓲ ꓢ-ꓟꓴ-ꓬꓰ 4 ꓕꓱ 17 ꓝꓲꓸ 19 ꓝꓲꓸ ꓗꓪ ꓡꓳꓸ ꓠꓬ ꓕꓯ ꓔꓲ ꓒ ꓬꓲ-ꓡꓯꓼ ꓬꓲ ꓤ ꓙꓳˍ꓿ ꓔꓲ ꓒ ꓬꓲ-ꓡꓯꓼ ꓧ ꓩꓴ ꓠꓬꓲˍ ꓐꓰ ꓩꓲ-ꓠꓲ-ꓬ ꓕꓱ ꓡꓱ ꓙꓳˍ꓿ ꓕꓱ ꓟ ꓠꓬ ꓬꓲ ꓐꓹ ꓐ ꓐꓯ ꓘꓶꓽ ꓟꓽ ꓠ ꓠꓹ꓾ ꓪꓴ-ꓢ ꓐꓯ ꓘꓶꓽˍ ꓟꓲ ꓟꓽ ꓠ ꓠꓹ ꓢꓲ ꓬꓲ ꓒ ꓠꓬ ꓔꓲ ꓒ ꓥ ꓟ ꓑꓶꓸ ꓓꓴ ꓬꓲ ꓤ ꓟꓲ ꓬꓲ ꓒ ꓬꓲ ꓛꓲ ꓔꓲ ꓒ ꓬꓰ ꓠ ꓔ꓿ ꓕꓱ ꓡꓱ ꓗꓹ ꓕꓯ ꓔꓲ ꓖꓴ ꓡꓲꓽ ꓔꓯ ꓟꓽ ꓛꓳ ꓟꓽ ꓒꓵꓽ ꓪꓴ-ꓢ ꓚꓱꓹ ꓗꓪ ꓟꓽ ꓚ ꓬꓲ ꓠꓲꓹ ꓡꓶꓽ ꓬꓰ ꓧꓪꓽ ꓗꓸ ꓓꓴ ꓢ ꓗꓪ ꓟ ꓔꓯꓹ ꓡ ꓢꓲ ꓠꓲ ꓬꓲ ꓠꓵˍ ꓟ ꓥ ꓠꓴꓽ ꓠꓽ ꓚ ꓢꓲ ꓠꓽ ꓟꓽ ꓠꓵ ꓬꓲ ꓛꓳ ꓛꓳ ꓢꓲ ꓠꓵ ꓥ ꓐꓯ ꓢꓲ ꓬꓲ ꓜꓲꓻ ꓥꓳ ꓤ ꓕꓱ ꓡꓱ ꓟꓸ ꓟꓽ ꓠ ꓟ ꓬꓲ ꓡꓯꓼ ꓤ ꓟ ꓕꓱ ꓡꓱ ꓔ ꓐꓴ꓿ ꓮ ꓕꓯ ꓐꓹ ꓐ ꓠꓽ ꓟꓸ ꓠꓬꓲ ꓟꓽ ꓟꓶ ꓥ ꓟꓽ ꓢꓷ꓿ ꓗꓸ ꓠꓯꓸ ꓠꓴ ꓤ ꓟ ꓕꓲ ꓔ ꓥ ꓕꓲ ꓔ ꓥ ꓐꓯ ꓠꓴ ꓟ ꓙꓳ ꓫꓵꓽ ꓪꓴꓻ ꓟ ꓑ ꓙꓽ ꓡ ꓪ꓿ ꓠꓴ ꓤ ꓟ ꓡꓰ ꓕꓲ ꓬꓰˍ ꓥ ꓕꓲ ꓬꓰˍ ꓥ ꓐꓯ ꓠꓴ ꓙꓵꓽ ꓑ ꓙꓽ ꓡ ꓕꓽ ꓬꓲ ꓒ ꓠꓲꓹ ꓘꓴ ꓢꓲ ꓟꓸ ꓥ ꓜꓳꓽ ꓕꓱ ꓟ ꓮ ꓡꓲ ꓪꓴꓸ ꓮꓸ ꓫꓵ ꓪꓴꓸ ꓠꓬꓲ ꓕꓱ ꓡꓱ ꓥ ꓕꓱ ꓡꓱ ꓬꓰ ꓕꓽ ꓮ ꓡꓲ ꓬꓰ ꓡ ꓢꓲ ꓟꓽ ꓜꓳꓽ ꓡꓯ ꓐꓯ ꓥ ꓟꓲ ꓬꓲ ꓐꓹ ꓐ ꓟꓸ ꓝꓲ ꓟ ꓟꓬꓽ ꓬꓰ ꓟ ꓑꓶꓸ ꓓꓴ ꓪꓴ-ꓢ ꓡꓰ ꓫꓵꓻ ꓠꓹ ꓟ ꓐꓯ ꓞꓷꓹ ꓗꓷ ꓟ ꓑꓶꓸ ꓓꓴ ꓬꓲ ꓡꓯꓼ ꓤ ꓠꓬ ꓟꓽ ꓠ ꓠꓹ꓾ ꓟꓽ ꓠ ꓠꓹ ꓟ ꓑꓶꓸ ꓓꓴ ꓒꓲ-ꓡꓲ-ꓫꓲ ꓡ ꓞꓳ ꓡꓯꓼ ꓒꓯꓹ ꓗꓪ ꓕꓲ ꓠꓬꓲ ꓗꓪ ꓡꓲ ꓣꓳ ꓕꓲ ꓒꓵꓹ ꓫꓵꓻ ꓖꓴ ꓡꓰ ꓬꓲ ꓪꓽ ꓕꓲ ꓦꓲ ꓟ ꓩꓲ-ꓠꓲ-ꓬ ꓐꓰ ꓧ ꓩꓴ ꓠꓬꓲ ꓟꓲ ꓒꓲ-ꓡꓲ-ꓫꓲ ꓡ ꓞꓳ ꓠꓲ ꓢꓰꓼ ꓗꓷꓳ꓿ ꓬꓲ ꓐꓹ ꓐ ꓠꓬ ꓟꓯꓼ ꓘꓶꓽ ꓗꓪ ꓚꓬꓴ ꓮꓸ ꓫꓵ ꓫꓵꓽ ꓪꓴ ꓔꓯꓹ ꓡ ꓥ ꓢꓲ ꓐꓯ ꓢꓲ ꓕꓱ ꓡꓱ ꓠ ꓠꓹ ꓠꓬꓲꓽ ꓟ ꓗꓪ ꓘꓶꓽ ꓫꓵꓽ ꓝꓲꓸ ꓖꓶ ꓟ ꓖꓶ ꓦꓴ ꓣꓳ ꓠꓴ ꓤ ꓠꓬꓲꓽ ꓫꓵꓸ ꓖꓶ ꓢꓰꓼ ꓩꓴ ꓗꓷꓳ ꓐꓯ ꓕꓽ ꓮꓽ ꓐꓯ ꓕꓽ ꓔꓯ ꓥꓪ ꓑ ꓬꓲ ꓢꓲ ꓠꓲ ꓬꓲ ꓧꓶꓸ ꓝꓲꓸ ꓟ ꓘꓱꓽ ꓢꓲ ꓠꓲ ꓬꓲ ꓒ ꓡꓰ ꓫꓵ ꓬꓲ ꓤ ꓠꓬꓲꓽ ꓫꓵꓸ ꓟ ꓬꓲ ꓫꓵ ꓮꓳ ꓕꓽ ꓢꓳ ꓑ ꓬꓲ ꓛꓲ ꓟ ꓟ ꓤ ꓠꓱ ꓦꓵꓻ ꓠꓹ ꓟ ꓪꓴꓸ ꓗꓪ ꓠꓻ ꓡ ꓪ꓿ ꓤ ꓠꓱ ꓦꓵꓻ ꓠꓹ ꓟ ꓠꓻ ꓠꓻ ꓡ ꓠꓲ ꓦꓵꓻ ꓦꓵꓻ ꓡꓺꓳ ꓢꓯ꓿ ꓢꓯꓼ ꓟꓽ ꓛꓵ ꓟ ꓟꓽ ꓛꓵ ꓟ ꓟꓶ ꓦꓵꓻ ꓓꓳ ꓡꓳ ꓐꓯ ꓓꓻ꓿ ꓮ ꓡꓲ ꓐꓯ ꓡꓰ ꓟꓽ ꓢꓯꓸ ꓡ꓿ ꓬꓲ ꓟꓽ ꓟꓽ ꓟ ꓪꓴꓸ ꓗꓪ ꓫꓵ ꓬꓲ ꓪꓽ ꓕꓲ ꓦꓲ ꓟ ꓡꓲ ꓣꓳ ꓕꓲ ꓒꓵꓽ ꓟ ꓪꓴꓸ ꓗꓪ ꓪꓴꓸ ꓡꓰ ꓖꓳ ꓡꓰ ꓪ꓿ ꓮꓸ ꓫꓵ ꓪꓴꓸ ꓠꓬꓲ ꓥ ꓡ ꓐꓹ ꓐ ꓐꓯ ꓘꓶꓽ ꓔꓯ ꓟꓽ ꓠ ꓠꓴꓽˍ ꓟ ꓑꓶꓸ ꓓꓴ ꓜꓶꓽ ꓠꓬꓲꓽ ꓓꓴ ꓓꓴ ꓤ ꓕꓱ ꓡꓱ ꓒꓬꓱꓼ ꓡꓺꓳ꓿ ꓛꓴꓽ ꓙꓳ ꓢꓴ ꓡꓰ ꓢꓰꓼ ꓗꓷꓳ ꓥ ꓪꓽ꓿ ꓮꓸ ꓐ ꓔꓯ ꓟꓽ ꓒꓵꓽˍ ꓟ ꓮꓸ ꓟ ꓔꓯ ꓟꓽ ꓒꓵꓽˍ ꓟ ꓐꓯ ꓘꓶꓽ ꓟ 2 ꓢ-ꓟꓴ-ꓬꓲ 18 ꓕꓱ 9 ꓝꓲ ꓗꓪ ꓮ-ꓐꓶ-ꓢ-ꓡꓱ ꓓ-ꓪꓵ ꓬꓲ ꓤ ꓕꓲ ꓟ ꓥ ꓢꓲ ꓐꓷ꓿ ꓓ-ꓪꓵ ꓬꓲ ꓤ ꓟ ꓡꓲ ꓟ ꓪꓽ ꓠ ꓮꓽ ꓐ ꓮꓽ ꓐ ꓟꓲ ꓓꓳꓽ ꓟ ꓮꓽ ꓐ ꓙꓵꓽ ꓪ ꓟ ꓮꓽ ꓐ ꓠꓬ ꓪ ꓔꓲ ꓠꓴ ꓠꓴ ꓬꓲ ꓛꓲ ꓟ ꓥ ꓬꓰ ꓠ ꓔ ꓥ ꓐꓯ ꓢꓲ ꓬꓲ-ꓢꓷ-ꓡꓰ ꓪ ꓔꓲ ꓟ ꓠꓬ ꓮ-ꓐꓶ-ꓢ-ꓡꓱ ꓬꓰ ꓠꓹ ꓟ ꓬꓲ ꓓꓻ ꓬꓲ ꓟꓯꓼ ꓕꓲ ꓩꓴ ꓤ ꓙꓽ ꓖꓶ ꓢꓲ ꓠꓲ ꓪꓰ ꓤ ꓪꓰ ꓘꓴ ꓗꓹ ꓠꓬ ꓬꓲ ꓒꓽ ꓔꓯ ꓔꓳꓹ ꓔ ꓓꓴ ꓟ ꓮ ꓕꓯ ꓬꓲ ꓒꓽ ꓠꓽ ꓙꓳ ꓫꓵꓻ ꓪ ꓙꓳ ꓬꓲ ꓢꓲ ꓠꓲ ꓗꓪ ꓙꓱ-ꓣꓴ-ꓢ-ꓡꓱ ꓗꓪ ꓡꓰ ꓠꓬꓲ ꓪꓽ ꓑꓶꓸ ꓡꓲ ꓛꓲ ꓡꓰ ꓐ ꓞꓳ ꓟꓴꓽ ꓒ ꓟ ꓖꓰ ꓠ ꓗꓷ ꓪ꓾ ꓖꓰ ꓚꓳ ꓠ ꓔꓷꓹ ꓠ ꓗꓷ ꓪ꓿ ꓮ ꓡꓲ ꓔ ꓞ ꓬꓲ ꓐꓹ ꓐ ꓔꓯ ꓟꓽ ꓠ ꓡꓳꓸ ꓟ ꓑꓶꓸ ꓓꓴ ꓬꓲ ꓐꓹ ꓐ ꓟꓯꓼ ꓟꓯꓼ ꓢꓲ ꓒꓽ ꓓꓽ ꓟ ꓙꓳ ꓪ ꓐꓶ ꓐꓯ ꓢꓴ ꓟ ꓠꓲ ꓖꓼ ꓠ ꓗꓷ ꓪ꓿ ꓖꓼ ꓠ ꓗꓷ ꓔꓯ ꓪꓴꓸ ꓞꓱꓽ ꓟ ꓕꓲ ꓫꓵꓽ ꓔ ꓟ ꓐꓶ ꓡ ꓠꓬꓲ ꓒꓯꓼ ꓜꓲ ꓙꓳ ꓡꓯꓼ ꓗꓸ ꓟ ꓗꓪ ꓕꓱ ꓡꓱ ꓡꓲ ꓤꓶ ꓠꓲ ꓕꓱ ꓡꓱ ꓔꓳꓹ ꓛꓲ ꓓꓳ ꓪ꓿ ꓮ ꓕꓽ ꓮ ꓡꓲ ꓟ ꓡꓰ ꓢꓰꓼ ꓟꓽ ꓑꓶ ꓓ-ꓪꓵ ꓠꓲꓹ ꓐꓯ ꓠꓬ ꓥꓪ ꓤ ꓔꓯ ꓫꓱꓸ ꓤ ꓙ ꓖꓶ ꓕ ꓢꓰꓼ ꓐꓱ ꓫꓬ ꓠꓲ ꓟꓯꓼ ꓤ ꓐꓴ ꓮꓽ ꓗꓷ ꓢꓷ꓿ ꓪꓴꓸ ꓠꓬꓲ ꓟꓽ ꓢꓰꓼ ꓮ ꓕꓯ ꓙꓳ ꓐꓶ ꓛꓲ ꓡ ꓕꓽ ꓮꓸ ꓫꓵ ꓔ ꓕꓱ ꓟ ꓔꓯ ꓟꓽ ꓢꓰꓼ ꓮꓸ ꓫꓵ ꓔꓯ ꓢꓰꓼ ꓕꓱ ꓟ ꓪꓴꓸ ꓠꓬꓲ ꓣꓳ ꓜ ꓞꓹ ꓜꓽ ꓠꓬꓲ ꓟꓽ ꓟꓶ꓾ ꓮꓸ ꓙꓬ ꓓꓳ ꓠꓬꓲ ꓟꓽ ꓟꓶ꓾ ꓬꓲꓼ ꓔ ꓠꓬꓲ ꓟꓽ ꓟꓶ ꓓꓴ ꓟꓴ ꓠꓴ ꓟꓽ ꓢꓷꓸ ꓔꓯ ꓡꓰ ꓐꓯ ꓢꓲ ꓠꓲ ꓐꓽ ꓥꓶ ꓢ ꓕꓶꓻ ꓣꓳ ꓓꓻ ꓡ ꓢꓲ ꓠꓲ ꓕꓵꓼ ꓕꓵꓼ ꓗꓸ ꓢꓰꓼ ꓣꓳ ꓙꓳ ꓐꓷ ꓠꓲ ꓮ-ꓐꓶ-ꓢ-ꓡꓱ ꓔꓯ ꓕꓱ ꓡꓱ ꓔ꓿ ꓮ ꓡꓲ ꓔ ꓠꓲ ꓥ ꓡ ꓕꓱ ꓠꓬꓲ ꓫꓵꓽ ꓔꓳꓹ ꓜꓳꓽ ꓡꓰ ꓟ ꓠꓬ ꓐꓹ ꓐ ꓔꓯ ꓔꓳꓹ ꓟ ꓑꓶꓸ ꓓꓴ꓾ ꓐꓹ ꓐ ꓔꓯ ꓟꓽ ꓒꓵꓽ ꓟ ꓑꓶꓸ ꓓꓴ ꓬꓲ ꓪꓽ ꓐꓱ ꓶ ꓙꓲ ꓖꓴ ꓟꓽ ꓙꓳ ꓟ ꓒꓬꓱꓼ ꓡꓳ ꓐꓰ ꓢꓷ ꓪ ꓓꓻ꓿ ꓮ ꓠꓱ ꓗꓪ ꓮ ꓐ ꓔꓯ ꓒꓵꓽ ꓢꓴ ꓟ ꓐꓹ ꓐ ꓔꓯ ꓒꓵꓽ ꓢꓴ ꓟ ꓠꓬ ꓬꓳ-ꓢꓷ ꓥ꓿ ꓬꓳ-ꓢꓷ ꓠꓬ 11 ꓣꓳ ꓕꓲ ꓣꓳ ꓟ ꓥꓳ꓿ ꓕꓳ ꓟ ꓠꓬ ꓬꓲ ꓚꓰ ꓪꓴꓸ 37 ꓕꓱ 1 ꓝꓲꓸ ꓗꓪ ꓐꓰ ꓐꓳ ꓔ ꓡꓳ꓿ ꓬꓯꓼ ꓬꓲꓼ ꓐꓴ ꓮ ꓡꓲ ꓮ ꓡꓲ ꓬꓰ ꓟ ꓠꓬ ꓬꓲ ꓐꓹ ꓐ ꓔꓯ ꓐꓯ ꓮ ꓐꓳ ꓠꓴ ꓠꓲꓹ ꓐꓯ ꓓꓴ ꓟ ꓮ ꓬꓯꓼ ꓪꓴꓸ ꓡꓰ ꓟꓽ ꓬꓰ ꓟ ꓪꓴꓸ ꓗꓪ ꓙꓰ ꓐꓯ ꓓꓴ ꓪꓴꓸ ꓗꓪ ꓟꓽ ꓙꓰ ꓟ ꓮ ꓣꓳ ꓥꓪ ꓔꓯ ꓮꓽ ꓙꓵ ꓙꓲ ꓟꓽ ꓦꓵ ꓟ ꓐꓯ ꓓꓴ ꓟ ꓬꓲ ꓬꓲꓼ ꓐꓴ ꓟꓽ ꓙꓲ ꓟꓽ ꓜꓳꓽ ꓟ ꓬꓲ ꓐꓹ ꓐ ꓔꓯ ꓐꓯ ꓟꓸ ꓖꓶ ꓪꓴꓸ ꓫꓬ ꓠꓯ ꓮ ꓐꓽꓳ ꓕꓱ ꓡꓱ ꓬꓰ ꓬꓴ-ꓔ ꓕꓱ ꓡꓱ ꓬꓰ꓾ ꓬꓳ-ꓐꓲ-ꓠ ꓕꓱ ꓡꓱ ꓬꓰ ꓥ꓾ ꓕꓲ ꓣꓳ ꓟ ꓕꓲ ꓐꓯ ꓕꓲ ꓐꓯ ꓐꓯ ꓠꓴ ꓟꓽ ꓙꓲˍ ꓟ ꓘꓶꓽ ꓟ ꓬꓲ ꓐꓹ ꓐ ꓔꓯ ꓔꓳꓹ ꓥꓳ꓿ ꓬꓲ ꓐꓹ ꓐ ꓠꓲ ꓟꓸ ꓔ ꓟ ꓔꓯ ꓟꓽ ꓠ ꓠꓹ ꓘꓶꓽ ꓟ ꓙꓲ ꓠꓬ ꓬꓳ-ꓢꓷ ꓠꓲ ꓖꓪ ꓔꓯꓹ ꓟꓸ ꓔ ꓐꓷ꓿ ꓮ ꓕꓯ ꓬꓲ ꓐꓹ ꓐ ꓠꓲ ꓠꓬ ꓬꓲ ꓤ ꓔꓯ ꓟꓸ꓿ ꓮ ꓕꓯ ꓕꓱ ꓟ ꓪꓽ ꓗꓳꓹ ꓢꓴ ꓕꓱ ꓟ ꓠꓬ ꓣꓳ ꓓꓳꓽ ꓙꓲꓽ ꓐꓯ ꓒꓬꓱ ꓢꓴ ꓟ ꓝꓮꓲ ꓡꓯꓼ ꓜꓳ ꓜꓯ ꓢꓴ ꓟ ꓬꓳ-ꓢꓷ ꓥ ꓐꓷ꓿ ꓮꓽ ꓘꓶꓸ ꓠꓲꓹ ꓜꓳ ꓬꓰ ꓠꓯ ꓮꓸ ꓫꓵ ꓕꓲ ꓫꓵꓹ ꓬꓰ ꓟꓽ ꓠ ꓠꓬꓲ ꓤ ꓕꓱ ꓟ ꓔꓬ ꓟ ꓑꓶꓸ ꓓꓴ ꓪꓽ ꓗꓳꓹ ꓗꓳ ꓠꓲꓹ ꓟꓽ ꓓ ꓐꓯˍ꓿ ꓮ ꓕꓯ ꓬꓳ-ꓢꓷ ꓠꓯ ꓬꓲ ꓐꓹ ꓐ ꓐꓰ ꓮꓽ ꓘꓶꓸ ꓠꓲꓹ ꓠꓵ ꓡꓯꓽ ꓘꓳ꓾ ꓮꓽ ꓘꓶꓸ ꓐꓯ ꓓꓻ ꓢꓲ ꓠꓲ ꓕꓱ ꓡꓱ ꓔ ꓟ ꓑꓶꓸ ꓓꓴ ꓬꓲ ꓐꓹ ꓐ ꓟꓲ ꓬꓳ-ꓢꓷ ꓔꓯ ꓮꓽ ꓘꓶꓸ ꓠꓲꓹ ꓠꓵ ꓕꓱ ꓡꓱ ꓒꓬꓱꓼ ꓡꓳ ꓫꓵꓽ ꓥ ꓪ꓿ ꓖꓳ ꓡꓱ ꓥ ꓟꓲ ꓬꓳ-ꓢꓷ ꓜꓶꓻ ꓠꓯꓸꓼ ꓗꓪ ꓬꓲ ꓪꓴꓸ ꓕꓲ ꓝꓲꓸ ꓟ ꓠꓽ ꓠꓲ ꓮꓽ ꓘꓶꓸ ꓫꓸ ꓙꓵˍ꓿ ꓮ ꓡꓲꓳ ꓐꓯ ꓠꓬ ꓬꓲ ꓕꓲ ꓠꓱ ꓢꓴ ꓖꓶ ꓟꓽ ꓒꓵꓽ꓾ ꓮꓽ ꓟ ꓖꓶ ꓟꓽ ꓒꓵꓽ꓾ ꓮꓸ ꓫꓵ ꓟꓽ ꓛ ꓖꓶ ꓐꓱ ꓓꓴꓽˍ ꓐꓱ ꓮꓸ ꓫꓵ ꓮꓸ ꓫꓵ ꓕꓲ ꓡꓽ ꓟꓬ ꓔꓳ ꓙꓳ꓿ ꓖꓳ ꓡꓱ ꓥ ꓟꓲ ꓬꓳ-ꓢꓷ ꓕꓲ ꓜꓶꓻ ꓡꓱꓸꓼ ꓗꓪ ꓬꓲ-ꓙꓲ ꓗꓴꓷꓼ ꓗꓪ ꓜꓻ ꓙꓵꓽ ꓢꓲ ꓒꓽ ꓓꓽ ꓟ ꓕꓲ ꓜꓶꓻ ꓡꓱꓸꓼ ꓬꓲꓼ ꓪ ꓓꓴ ꓟ ꓣꓳ ꓢꓷꓸ ꓓꓴ ꓟ ꓥꓳ꓿ ꓪꓴꓸ ꓡꓲ ꓜꓶꓻ ꓙꓳ ꓟꓯꓼ ꓙꓳ 110 ꓘꓳꓼ ꓢꓯꓸ ꓔꓬ ꓕꓲ ꓡꓲ ꓔꓳ ꓫꓵꓽ꓿ ꓪꓴꓸ ꓡꓰ ꓠꓬꓲ ꓶꓼ ꓙꓳ ꓫꓱꓹ ꓙꓳˍ ꓥꓳ꓾ ꓜꓽ ꓢ ꓔꓬ ꓢ ꓥꓳ꓾ ꓜꓶꓻ ꓙꓳ ꓟꓯꓼ ꓙꓳˍ ꓥꓳ ꓐꓯˍ ꓟ ꓠꓬ ꓬꓳ-ꓢꓷ ꓔꓯ ꓬꓯꓼ ꓡꓰꓳ꓿ ꓖꓳ ꓠꓬꓲ ꓬꓲ-ꓙꓲ ꓗꓴꓷꓼ ꓗꓪ ꓙꓵꓽ ꓪ ꓣꓳ ꓢꓴˍ ꓟꓲ ꓒꓬꓱꓼ ꓡ꓿ ꓟꓽ ꓒꓵꓽ ꓢꓴ ꓠꓬ ꓕꓲ ꓑꓹ ꓤ ꓗꓪ ꓟꓴ ꓗꓴꓸˍ ꓡꓰ ꓐꓰ ꓟꓬ ꓬꓰ ꓐꓷ ꓐꓯˍ ꓓꓴ ꓟ ꓔꓯ ꓢꓲ ꓮꓸ ꓐ ꓢ ꓟ ꓕꓲ ꓟ ꓕꓲ ꓒꓲ-ꓕꓱ ꓕꓳ ꓶ 2 ꓕꓱ 13 ꓝꓲꓸ ꓗꓪ꓾ ꓕꓲ ꓒꓲ 2 ꓕꓱ 13 ꓝꓲꓸ ꓗꓪ꓾ ꓖꓳ ꓡꓱ ꓠꓬꓲ ꓠꓴ ꓪꓽ ꓠꓬ ꓢꓲ ꓒꓽ ꓐꓱ ꓶ ꓞꓳ ꓤ ꓡꓰ ꓔꓶ ꓔ ꓟ ꓙꓵꓽ ꓚꓱꓹ ꓮꓽ ꓙꓵ ꓔꓯ ꓒꓵꓽ ꓛꓳ꓾ ꓪ ꓔꓲ ꓔꓯ ꓒꓵꓽ ꓛꓳ꓾ ꓬꓲ ꓠꓬ ꓙꓵꓽ ꓢꓴ ꓥ ꓡꓳ꓿ ꓕꓲ ꓗꓪ ꓐꓯ ꓠꓲꓹ ꓫꓸ ꓟ ꓠꓬ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓟ ꓬꓲ ꓤ ꓬꓲ ꓠꓱ ꓬꓲ ꓑ ꓫꓬꓼ ꓐꓴ ꓥ ꓪ꓿ ꓣꓳ ꓔꓯ ꓙꓵꓽ ꓢꓴ ꓗꓪꓽ ꓢꓴ ꓠꓬ ꓣꓳ ꓠꓲꓹ ꓢꓲ ꓔ ꓟ ꓪ ꓔꓲ ꓥ ꓠꓬ ꓙꓵꓽ ꓪ ꓙꓳ ꓢꓴ ꓢꓲ ꓒꓽ ꓕꓱ ꓟ ꓠꓬ ꓧꓪꓽ ꓗꓳ ꓓꓱ ꓢꓯꓸ ꓔꓬ ꓕꓯ ꓣꓳ ꓔꓯ ꓗꓪꓽ ꓠ ꓔ ꓟ ꓬꓲ ꓟꓸ ꓟꓲ ꓥ꓿ ꓢꓲ ꓒꓽ ꓙꓵꓽ ꓗ ꓔꓯ ꓛꓳ ꓢꓲ ꓠ ꓡꓳꓹ ꓢꓲ ꓠꓲ ꓪ ꓔꓲ ꓐꓴ ꓡꓰ ꓕꓴ ꓪꓽ ꓮ ꓡꓲ ꓐꓯ ꓠꓬ ꓖꓳ ꓡꓱ ꓬꓰ ꓠꓬ ꓟꓲ ꓠꓯ ꓗꓪ ꓠꓬ ꓜꓽ ꓢ ꓔꓬ ꓢ ꓗꓹ ꓛꓲ ꓠꓲꓹ ꓟ ꓢ ꓗꓹ ꓛꓲ ꓠꓲꓹ ꓛꓲ ꓓꓴ ꓥ ꓪ ꓢꓲ ꓡꓲ ꓐꓰ ꓔꓬ ꓪ꓿ ꓪ ꓔꓲ ꓡꓰ ꓙꓲˍ ꓟ ꓐꓯ ꓘꓶ ꓔꓯ ꓟ ꓠ ꓠꓹ ꓕꓽ ꓬꓰ ꓐꓯ ꓠꓬ ꓘꓴꓽ ꓘꓴꓽ ꓠꓯ ꓠꓯ ꓬꓰ꓾ ꓕꓽ ꓙꓰ ꓐꓯ ꓠꓬ ꓘꓴꓽ ꓘꓴꓽ ꓠꓯ ꓠꓯ ꓙꓰ ꓚꓳ꓿ ꓬꓲ ꓟꓯꓼ ꓤ ꓐꓴ ꓡꓰ ꓣꓳ ꓔꓯ ꓣꓴ ꓟꓶ ꓡ ꓕꓯ ꓞꓳ ꓪ ꓡ꓾ ꓘꓳ ꓛꓲ ꓠꓲ ꓗꓪ ꓙꓳ ꓞꓳ ꓪ ꓡ꓾ ꓓꓶꓽ ꓪ ꓡ꓾ ꓔꓲꓸ ꓪ ꓡ꓾ ꓑꓲꓽ ꓪ ꓡ ꓕꓱ ꓡꓱ ꓥꓳ꓿ ꓮ ꓟꓶ ꓮꓽ ꓘꓶꓹ ꓘꓶꓻ ꓡꓶꓽˍ ꓟ ꓟꓯꓼ ꓤ ꓐꓴ ꓠꓲ ꓣꓳ ꓔꓯ ꓧꓳ ꓛꓲ ꓠꓲ ꓟ ꓑ ꓝꓶꓸ ꓡ ꓕꓽ ꓮꓸ ꓔꓳꓸ ꓟ ꓕꓲ ꓠꓬ ꓙꓰˍ ꓥ ꓟꓲ ꓮꓸ ꓙꓰ ꓟ ꓟꓲꓸ ꓕꓲ ꓢꓰꓼ ꓟ ꓡꓰ ꓐꓰ ꓠꓴ ꓠꓲꓹ ꓟ ꓠꓬ ꓤ ꓘꓹ ꓡ ꓡꓰ ꓮꓽ ꓔꓳꓸ ꓡꓰ ꓥꓳ꓿ ꓐꓯ ꓠꓲ ꓕꓱ ꓡꓱ ꓞꓳꓹ ꓟ ꓓꓰꓽ ꓥꓳ꓿ ꓫꓵꓻ ꓟ ꓓꓰꓽ ꓥꓳ꓿ ꓮꓸ ꓔꓲꓸ ꓤ ꓘꓹ ꓐꓯ ꓐꓹ ꓓꓶꓽ ꓡ ꓥꓳ ꓤ ꓖꓶ ꓗꓪ ꓑ ꓫꓵꓻ ꓓꓶꓽ ꓢꓰꓼ ꓡꓳ ꓣꓳ ꓠꓬꓲ ꓡꓰ ꓐꓯ ꓟꓽ ꓑꓶꓸ ꓟꓽ ꓥ꓿ ꓧꓳ ꓛꓲ ꓠꓲ ꓟ ꓟꓽ ꓓꓱꓼ ꓔ ꓑꓳꓸ ꓠꓽ ꓡꓽ ꓟ ꓡꓰ ꓔꓶ ꓙꓳ ꓠꓬꓹ ꓖꓶˍ ꓥꓳ꓿ ꓖꓳ ꓡꓱ ꓥ ꓟꓲ ꓑ ꓓꓱꓼ ꓡ ꓕꓯ ꓐꓱ ꓓꓴꓽ ꓐꓱ ꓡ ꓕꓲ ꓠꓬꓲ ꓟ ꓠꓽ ꓮ ꓡꓲ ꓡꓲ ꓬꓰ ꓟꓽ ꓙꓵ ꓫꓵꓽ꓿ ꓮꓳ ꓟ ꓠꓬ ꓮꓽ ꓐꓽ ꓘꓶꓽ ꓔꓯ ꓟꓽ ꓠ ꓠꓹ ꓕꓽ ꓮꓽ ꓐꓽ ꓟ ꓠꓬ ꓪ ꓔꓲ ꓪ ꓔꓲ ꓐꓯ ꓘꓶꓽ ꓔꓯ ꓟꓽ ꓠ ꓠꓹ ꓠꓬ ꓮ ꓡꓲ ꓥ ꓟꓲ ꓣꓳ ꓐꓱ ꓜꓶꓻ ꓗꓪ ꓗꓹ ꓛꓲ ꓓꓴ ꓟꓽ ꓙꓳ꓿ ꓞꓳ ꓤ ꓔꓯ ꓕꓲ ꓧꓪꓹ ꓞꓳ ꓠꓲ ꓓꓶꓽ ꓠꓲ ꓑꓰꓹ ꓠꓲ ꓩꓴ ꓡ ꓟ ꓠꓽ ꓕꓲ ꓞꓲꓼ ꓫꓸ ꓙꓵ ꓓꓴ ꓥꓳ꓾ ꓕꓲ ꓟꓳꓼ ꓠꓻ ꓡꓱ ꓓꓴ ꓥꓳ꓿ ꓓꓻ ꓡꓰ ꓡ ꓐꓯ ꓥ ꓟꓲ ꓟꓳꓼ ꓡ ꓘꓶꓽ ꓔꓯ ꓟ ꓠꓲ ꓘꓳꓼ ꓠꓹ ꓠꓲ ꓲ ꓠꓻ ꓫꓵ ꓡ ꓓꓴ ꓟ ꓓꓴ ꓥꓳ꓿ ꓟꓶꓽ ꓞ ꓞꓹ ꓡ ꓡꓰ ꓟꓶꓽ ꓦ ꓤꓯꓼ ꓡ ꓡꓰ ꓠꓲ ꓟꓳꓻ ꓡꓯꓼ ꓪꓽ ꓓ ꓟ ꓮꓸ ꓫꓵ ꓡꓰ ꓣꓱꓽ ꓟ ꓬꓯꓼ ꓗꓳ ꓓꓱꓽ ꓟ ꓗꓪ ꓲ ꓠꓻ ꓡ ꓪ꓿ ꓳ ꓠꓬꓲꓸ ꓟꓬꓽ ꓟꓶꓽ ꓞ ꓐ ꓡ ꓓꓴ ꓬꓳ ꓟ ꓤ ꓠꓱ ꓕꓶꓳ ꓐꓯ ꓟꓴꓽ ꓟ ꓕꓱ ꓡꓱ ꓪꓴꓸ ꓡꓲ ꓒꓬꓱꓼ ꓡ ꓪ ꓫꓵꓽ꓿ ꓢꓳ ꓠꓲ ꓓꓶꓽ ꓠꓲ ꓔꓲꓸ ꓠꓲ ꓑꓰꓹ ꓠꓲ ꓬꓰ ꓡ ꓕꓲ ꓟ ꓟꓽ ꓙꓵ ꓕꓲ ꓜꓶꓻ ꓡꓱꓸꓼ ꓗꓪ ꓫꓸ ꓙꓵ ꓓꓴ ꓠꓴ ꓜꓶꓻ ꓟ ꓖꓪ ꓶꓹ ꓶꓻ ꓖꓰ ꓠ ꓔ ꓟꓲ ꓬꓲ ꓠꓲ ꓫꓸ ꓟꓳ ꓟꓳ ꓠꓲ ꓠꓴ ꓜꓶꓻ ꓟ ꓖꓪ ꓕꓲ ꓓꓴ ꓓꓴ ꓩꓴ ꓓꓴ ꓣꓳ ꓡꓳ ꓫꓴ ꓠꓻ ꓓꓴ ꓒꓬꓽ ꓓꓴ ꓙꓳ ꓫꓸ ꓙꓵ ꓟꓶ ꓙꓵ ꓓꓴ ꓙꓳ ꓕꓽ ꓜꓶꓻ ꓟ ꓟꓲ ꓓꓴ ꓣꓳ ꓢꓯ ꓟꓸ ꓟꓽ ꓠ ꓪ ꓔꓲ ꓐꓯ ꓘꓶ ꓟꓽ ꓛꓳ ꓪ ꓔꓲ ꓢꓲꓽ ꓒ ꓐꓯ ꓘꓶ ꓟꓽ ꓛꓳ ꓢꓲ ꓠꓲ ꓞꓳ ꓜꓲꓽ ꓟ ꓬꓲꓼ ꓡ ꓓꓴ ꓟ ꓮꓸ ꓫꓵ ꓠꓽ ꓮꓸ ꓫꓵ ꓬꓰ ꓒꓲꓸ ꓡꓰ ꓔꓳ ꓫꓵꓽ ꓶꓻ ꓡꓯꓼ ꓬꓰ ꓗꓹ ꓥꓳ ꓐꓯ ꓠꓴ ꓓꓵꓽ ꓙꓽ ꓠꓬ ꓠꓴ ꓦꓬꓼ ꓠꓬ ꓫꓬꓹ ꓡꓰ ꓠꓴ ꓦꓬꓼ ꓔꓬ ꓟꓽ ꓗꓪ ꓧꓳ ꓐꓯ ꓛꓲ ꓛꓲ ꓤ ꓫꓵꓻ ꓐꓯ ꓫꓵꓻ ꓗꓹ ꓡ ꓟꓽ ꓫꓵꓻ ꓐꓯ ꓫꓸ ꓟꓴ ꓗꓹ ꓠꓬꓲ ꓟ ꓓꓰꓽ ꓮꓳ ꓟ ꓠꓬ ꓮꓽ ꓐꓽ ꓐꓯ ꓟ ꓠꓬ ꓪ ꓔꓲ ꓕꓱ ꓟ ꓠꓽ ꓠꓲ ꓣꓳ ꓔꓯ ꓧꓪꓽ ꓗꓳ ꓓꓱ ꓕꓲ ꓛꓱꓽ ꓗꓪ ꓙꓵꓽ ꓢꓴ ꓥ ꓟ ꓑꓶꓸ ꓓꓴ ꓬꓲ ꓐꓯ ꓘꓶꓽ ꓠ ꓠꓹ ꓕꓯ ꓠꓬ ꓗꓴꓷꓼ ꓗꓪ ꓢꓲ ꓡꓲ ꓐꓰ ꓬꓲꓼ ꓤ ꓬꓲꓼ ꓓꓳ ꓧꓪ ꓤ ꓧꓪ ꓓꓳ ꓢꓴ ꓔꓬ ꓪ꓿ ꓖꓳ ꓡꓱ ꓥ ꓟꓲ ꓪ ꓔꓲ ꓕꓱ ꓟ ꓥ ꓟꓲ ꓙꓵꓻ ꓫꓵꓽ ꓗꓷ ꓮꓽ ꓘꓶꓸ ꓙꓳ꓿ ꓪ ꓔꓲ ꓠꓬ ꓮꓽ ꓘꓶꓸ ꓙꓵꓻ ꓮꓸ ꓫꓵ ꓪꓴꓸ ꓠꓬ ꓮꓽ ꓘꓶꓸ ꓙꓵꓻ ꓥ ꓐꓯ ꓕꓽ ꓠꓽ ꓠꓲ ꓞꓳ ꓟꓳꓽ ꓕꓲ ꓜꓴꓻ ꓟ ꓔꓯ 60 ꓘꓳꓼ ꓡꓳ ꓕꓽ ꓠꓴ ꓔꓯ ꓦ ꓐ ꓕꓲ ꓟ ꓡꓰ ꓕꓲ ꓟ ꓒꓴ ꓖꓶ ꓗꓹ ꓡ ꓪ꓿ ꓣꓳ ꓠꓽ ꓙꓱ ꓗꓪ ꓠꓽ ꓬꓲ ꓫꓴꓸ ꓠꓽ ꓟꓽ ꓐꓶ ꓦ ꓟ ꓧꓪꓽ ꓒꓴ ꓟꓵꓽ ꓗꓪ ꓠꓽ ꓬꓲ ꓫꓴꓸ ꓐꓶ ꓕꓽ ꓢꓲ ꓠꓲ ꓞꓳ ꓟꓳꓽ ꓔꓯ ꓒꓴ ꓖꓶ ꓡ ꓐꓯˍ꓿ ꓠꓬꓲꓸ ꓟꓲ ꓣꓳ ꓔꓯ ꓣꓳ ꓟꓵꓽ ꓗꓪ ꓠꓽ ꓬꓲ ꓫꓴꓸ ꓠꓴ ꓐꓶ ꓛꓲ ꓥ ꓖꓶ ꓕꓲ ꓒꓯꓹ ꓟꓽ ꓐꓶ ꓦ꓿ ꓖꓳ ꓡꓱ ꓥ ꓟꓲ ꓪ ꓔꓲ ꓠꓲ ꓞꓳ ꓟꓳꓽ ꓗ ꓡ ꓕꓽ 60 ꓘꓳꓼ ꓡꓳ ꓡ ꓔ ꓠꓽ ꓕꓲ ꓡꓲ ꓖꓶ ꓗꓹ ꓡ꓿ ꓠꓯ ꓞꓲꓼ ꓦꓲ ꓗꓪ ꓖꓰ ꓡꓰ ꓠꓲ ꓬꓲ ꓤ ꓬꓲ ꓠꓱ ꓛꓲ ꓛꓲ ꓟ ꓔꓯ ꓠꓽ ꓒꓴ ꓟ ꓠꓬꓲ ꓐꓶꓽ ꓠꓽ ꓔ ꓡꓰ ꓠꓲ ꓪꓽ ꓡꓯ ꓡꓰ ꓪꓽ ꓡꓰ ꓬꓲꓼ ꓙ ꓪꓽ ꓫꓵ ꓪꓽ ꓔꓲ ꓖꓶ ꓙꓲˍ ꓟ ꓠꓽ ꓮꓽ ꓘꓶꓸ ꓙꓲ ꓐꓷ꓿ ꓧꓪꓽ ꓗꓳ ꓓꓵꓽ ꓕꓲ ꓛꓱꓽ ꓗꓪ ꓚꓬꓴ ꓙ ꓐ ꓡ ꓟ꓾ ꓧꓪꓽ ꓗꓳ ꓓꓵꓽ ꓛꓱꓽ ꓗꓪ ꓬꓰ ꓙ ꓐ ꓡ ꓟ꓾ ꓟꓴꓽ ꓒꓴ ꓖꓶ ꓡ ꓟ ꓬꓲ ꓫꓵꓹ ꓙꓵꓽ ꓕꓱ ꓡꓰ ꓔ ꓐꓷ꓿ ꓖꓳ ꓡꓱ ꓥ ꓟꓲ ꓟꓽ ꓙꓲ ꓢꓴ ꓔꓯ ꓠꓽ ꓧꓳ ꓐꓱ ꓐꓱ ꓓꓶꓽ ꓠꓲ ꓔꓲꓸ ꓠꓲ ꓮꓳ ꓡꓰ ꓬꓰ ꓡ ꓥꓳ꓿ ꓬꓲ ꓕꓵꓼ ꓪ ꓔꓯ ꓛꓳ ꓢꓴ ꓐꓱ ꓶ ꓠꓬ ꓗꓹ ꓛꓲ ꓮ ꓗꓪ ꓙꓰ ꓡꓰ ꓗꓹ ꓛꓲ꓾ ꓮ ꓗꓪ ꓙꓰ ꓡꓰ ꓗꓹ ꓛꓲ ꓢꓲ ꓡꓲ ꓐꓰ ꓔꓬ ꓪ ꓟ ꓠꓬ ꓪ ꓔꓲ ꓠꓬ ꓧꓪꓽ ꓗꓳ ꓓꓵꓽ ꓕꓲ ꓛꓱꓽ ꓗꓪ ꓠꓬ ꓮ ꓐꓽ ꓝꓴꓸ ꓧꓶꓽ ꓟ ꓥ ꓪ꓿ ꓟ-ꓕꓲ 22 ꓕꓱ 21 ꓝꓲ ꓠꓯꓸꓼ ꓗꓪ ꓬꓰ-ꓢꓴ ꓠꓲ ꓐꓯ ꓓꓴ ꓟ ꓠꓽ ꓠꓲꓹ ꓕꓱ ꓡꓱ ꓐꓯˍ꓾ ꓢꓲ-ꓢ ꓔꓯ ꓟ ꓠꓬ ꓢꓲ-ꓢ ꓔꓯ ꓖꓶ ꓐꓷ꓾ ꓪꓴ-ꓢ ꓔꓯ ꓟ ꓠꓬ ꓪꓴ-ꓢ ꓔꓯ ꓖꓶ꓿ ꓖꓳ ꓠꓬꓲ ꓪꓴ-ꓢ ꓢꓲ-ꓢ ꓕꓱ ꓟ ꓬꓲ ꓫꓴꓸ ꓧꓪꓽ ꓗꓳ ꓓꓵꓽ ꓢꓯꓸ ꓔꓬ ꓔ ꓑꓳꓸ ꓠꓬ ꓮ ꓡꓲ ꓕꓲ ꓗꓴꓷꓼ ꓗꓪ ꓔꓬ ꓠꓬ ꓮ ꓡꓲ ꓕꓲ ꓗꓴꓷꓼ ꓢꓴ ꓔꓯ ꓐꓶꓻ ꓙꓲꓽ ꓙꓳˍ ꓟ ꓐꓶꓻ ꓠ ꓔ ꓥ ꓐꓯˍ ꓟ ꓬꓲ ꓟꓸ ꓟꓲ ꓥꓳ꓿ ꓟꓳꓻ ꓓꓳ ꓪꓴꓻ ꓔ ꓠꓬ ꓟꓳꓻ ꓓꓳ ꓫꓳꓸ ꓐꓶꓻ ꓠ ꓔ꓾ ꓢꓯꓼ ꓗꓷ ꓪꓴꓻ ꓔ ꓠꓬ ꓢꓯꓼ ꓗꓷ ꓫꓳꓸ ꓐꓶꓻ ꓠ ꓔ꓾ ꓮꓸ ꓫꓵ ꓮꓸ ꓫꓵ ꓦꓲ ꓫꓬꓹ ꓦꓲ ꓫꓳꓸ ꓦ ꓟꓲ ꓫꓳꓸ ꓮꓸ ꓫꓵ ꓫꓳꓸ ꓕꓯ ꓡꓰ ꓐꓶꓻ ꓙꓲꓽ ꓙꓳˍ ꓟ ꓠꓬ ꓐꓶꓻ ꓠ ꓔ ꓥ꓿ ꓬꓰ-ꓢꓴ ꓠꓬ ꓟꓲ ꓕꓱ ꓡꓱ ꓟꓸ ꓦ꓾ ꓪꓴ-ꓢ ꓔꓯ ꓟ ꓠꓬ ꓪꓴ-ꓢ ꓔꓯ ꓖꓶ ꓐꓰ ꓟꓸ ꓔꓳ꓿ ꓣꓳ-ꓟ 13 ꓕꓱ 1 ꓝꓲꓸ 3 ꓝꓲꓸ꓾ ꓣꓳ-ꓟ 13 ꓕꓱ 1 ꓝꓲꓸ꓾ ꓙꓵꓽ ꓪ ꓙꓳ ꓢꓴ ꓐꓴ ꓡꓰ ꓙꓲˍ ꓟ ꓔꓯ ꓮꓽ ꓙꓵ ꓢꓴ ꓒꓵꓽ ꓛꓳ ꓮ ꓡꓲꓳ ꓐꓯ ꓠꓬ ꓪꓴ-ꓢ ꓗꓪ ꓐꓰ ꓟꓽ ꓥ ꓠꓬ ꓮꓽ ꓟˍ ꓟꓲ ꓮꓸ ꓫꓵ ꓙꓵꓽ ꓪ ꓟꓽ ꓙꓳ꓿ ꓙꓵꓽ ꓪ ꓣꓱꓽ ꓔꓬ ꓢꓴ ꓠꓬ ꓪꓴ-ꓢ ꓡꓰ ꓢꓲ ꓚꓰꓸ ꓔ ꓟ ꓥ ꓡꓳ꓿ ꓙꓵꓽ ꓪ ꓣꓱꓽ ꓢꓴ ꓔꓯ ꓔꓳꓹ ꓢꓴ ꓠꓬ ꓪꓴ-ꓢ ꓡꓰ ꓢꓲ ꓔ ꓢꓴ ꓔꓯ ꓔꓳꓹˍ ꓟ ꓥ ꓠꓬꓲ ꓛꓬꓻ ꓒꓵꓽ ꓟꓶˍ ꓥꓳ꓿ ꓮ ꓡꓲꓳ ꓐꓯ ꓠꓬ ꓙꓲˍ ꓟ ꓬꓰ ꓢꓴ ꓐꓴ ꓠꓽ ꓙꓵꓽ ꓢꓴ ꓐꓴ ꓔꓯ ꓙꓳ ꓟꓽ ꓛꓵ꓿ ꓖꓳ ꓡꓱ ꓥ ꓟꓲ ꓟꓽ ꓙꓲˍ ꓟ ꓬꓰ ꓢꓴ ꓐꓴ ꓠꓽ ꓙꓳ ꓠ ꓗꓹ ꓡꓳ꓿ ꓙꓵꓽ ꓪ ꓣꓱꓽˍ ꓟ ꓕꓱ ꓟ ꓪ ꓔꓲ ꓢꓲˍ ꓟ ꓗꓴꓷꓼ ꓔꓯ ꓙꓵꓽ ꓠꓹ ꓟ ꓢꓲ ꓒꓽ ꓢꓲ ꓟ ꓪꓴꓸˍ ꓟ ꓕꓱ ꓟ ꓠꓽ ꓠꓲ ꓬꓲ ꓚꓰ ꓟ ꓠꓯꓼ ꓠꓽ ꓟꓽ ꓬꓰˍ ꓐꓯ ꓕꓯ ꓪꓴ-ꓢ ꓠꓲ ꓬꓰˍ ꓥ ꓐꓯˍ ꓥ꓿ ꓪꓴ-ꓢ ꓠꓲ ꓮ ꓡꓲ ꓕꓲ ꓗꓴꓷꓼ ꓗꓪ ꓮ ꓡꓲ ꓕꓲ ꓣꓳ ꓟ ꓔꓯ ꓙꓵꓽ ꓝꓲ ꓠꓹ ꓟ ꓠꓬ ꓪꓴ-ꓢ ꓡꓰ ꓕꓱ ꓡꓱ ꓓꓵꓽ ꓙꓽ ꓢꓲ ꓠꓲ ꓕꓱ ꓕꓲ ꓣꓳ ꓟ ꓕꓱ ꓗꓪ ꓕꓱ ꓗꓪ ꓕꓱ ꓗꓪ ꓕꓱ ꓗꓪ ꓙꓵꓽ ꓠꓹ ꓟ ꓙꓵꓽ ꓪ ꓟ ꓕꓱ ꓡꓱ ꓖꓶ ꓪꓴꓸ ꓫꓬꓹ ꓐꓷˍ꓿ ꓖꓳ ꓡꓱ ꓥ ꓟ ꓑꓶꓸ ꓓꓴ ꓙꓵꓽ ꓪ ꓙꓱꓽ ꓟ ꓔꓯ ꓔꓳꓹ ꓢꓴ ꓟ ꓥꓳ ꓐꓯ ꓠꓽ ꓠꓲ ꓮ ꓡꓲ ꓥ ꓟꓲ ꓫꓸ ꓙꓵ ꓓꓴ ꓥꓳ꓿ ꓪꓴ-ꓢ ꓡꓲ ꓗꓷ ꓔ ꓟ ꓑꓶꓸ ꓓꓴ ꓬꓲ ꓗꓷ ꓢꓴ ꓔꓯˍ ꓟꓲ ꓔꓳꓹ ꓬꓰ ꓕꓱ ꓡꓱ ꓐꓯꓳ ꓫꓵꓽ ꓟꓸ ꓟꓲꓽ ꓥ ꓐꓷ꓿ ꓖꓳ ꓡꓱ ꓥ ꓟ ꓑꓶꓸ ꓓꓴ ꓪ ꓔꓲ ꓔꓯ ꓔꓳꓹˍ ꓟ ꓗꓴꓷꓼ ꓥꓳ ꓐꓯ ꓠꓬ ꓢꓲ ꓡꓲ ꓟ ꓟꓽ ꓙꓳ꓿ ꓙꓲ ꓪꓽ ꓣꓱꓽ ꓢꓴ ꓐꓴ ꓔꓯ ꓔꓳꓹˍ ꓟ ꓗꓴꓷꓼ ꓠꓬ ꓘꓶꓹ ꓪꓴꓽ ꓧꓶ ꓡ꓿ ꓮꓽ ꓐꓽ ꓔꓯ ꓤ ꓠꓱ ꓠꓲ ꓮꓽ ꓐꓽ ꓠꓴ ꓤ ꓘꓹ ꓐꓯ ꓐꓯ ꓢꓲ ꓠꓲ ꓤ ꓠꓱ ꓟ ꓠꓲ ꓮꓽ ꓐꓽ ꓔꓯ ꓑꓲꓹ ꓗꓹ ꓠꓬꓲ ꓕꓽ ꓮꓽ ꓐꓽ ꓠꓲꓹ ꓟ ꓦꓶ ꓡ ꓕꓽ ꓪ ꓜꓲ ꓡꓲꓽ ꓠ ꓫꓸ ꓟꓴ ꓡ ꓟ ꓡꓰ ꓐꓰ ꓟꓸ ꓙꓽ ꓡ ꓟ ꓡꓰ ꓐꓰ ꓪ ꓔꓲ ꓙꓵꓽ ꓪ ꓙꓱꓽ ꓢꓴ ꓧꓪꓽ ꓖꓳ ꓓꓱ ꓢꓯꓸ ꓔꓬ ꓔ ꓑꓳꓸ ꓠꓽ ꓠꓲ ꓮ ꓡꓲ ꓥ ꓟꓲ ꓪ ꓔꓲ ꓔꓯ ꓠ ꓠꓹ ꓠ ꓔ ꓥ꓿ ꓮ ꓟꓶ ꓕꓲ ꓝꓲꓸ ꓕꓲ ꓕꓲ-ꓟꓳ-ꓕꓲ-ꓪꓴ ཐོ ꓶ 2 ꓕꓱ 2 ꓝꓲꓸ ꓗꓪ ꓕꓲ ꓕꓲ-ꓟꓳ-ꓕꓲ-ꓪꓴ 2 ꓕꓱ 2 ꓝꓲꓸ ꓣꓳꓽ ꓠꓬ ꓠꓲꓹ ꓒꓵꓽ ꓠꓲꓹ ꓡꓱˍ ꓟ ꓐꓰ ꓠꓲꓹ ꓔꓱꓹ ꓠꓲꓹ ꓓꓰꓺˍ ꓟ ꓮꓽ ꓙꓵ ꓗꓪ ꓢꓲ ꓡꓲ ꓐꓰ ꓮꓸ ꓫꓵ ꓟꓽ ꓘꓳ ꓟꓽ ꓟꓳꓻ ꓢꓯꓸ ꓔꓬ ꓪ ꓠꓹ ꓟ ꓪ ꓔꓲ ꓐꓴˍ ꓐꓰ ꓙꓵꓽ ꓪ ꓣꓱꓽ ꓢꓴ ꓐꓴ ꓮꓽ ꓙꓵ ꓐꓱ ꓶˍ ꓟꓲ ꓪꓽ ꓘꓴ꓿ ꓕꓱ ꓟ ꓠꓬ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓠꓬ ꓗꓴꓷꓼ ꓢꓲ ꓡꓲ ꓗ ꓡ ꓠꓹ ꓟ ꓠꓬ ꓪ ꓔꓲ ꓐꓱ ꓶ ꓪꓽ ꓘꓴ ꓙ꓾ ꓢꓲꓽ ꓒ ꓣꓱꓽ ꓢꓴ ꓐꓱ ꓶ ꓶꓻ ꓓꓰꓽ ꓙ꓿ ꓕꓱ ꓡꓱ ꓗꓹ ꓟ ꓑꓶꓸ ꓓꓴ ꓬꓲ ꓪꓽ ꓠꓲꓹ ꓟ ꓠꓯꓸꓼ ꓗꓪ ꓪꓴ-ꓢ ꓡꓰ ꓙꓲˍ ꓟ ꓬꓲ ꓫꓱꓹ ꓗꓷ ꓖꓶ ꓡ ꓢꓲ ꓑ ꓫꓬꓼ ꓐꓴ ꓔꓯ ꓫꓱꓸ ꓤ ꓠꓲꓹ ꓫꓸ ꓟ ꓫꓸ ꓬꓲꓼ ꓤ ꓟ ꓠꓲꓹ ꓟ ꓕꓱ ꓡꓱ ꓗꓷ ꓡ ꓗꓴ ꓥ꓿ ꓪꓴꓸ ꓕꓽ ꓠꓯꓹ ꓠꓴ ꓪꓽ ꓠꓽ ꓠꓲ ꓠꓲꓹ ꓟ ꓗꓹ ꓛꓲ ꓛꓲ ꓢꓲ ꓡꓲ ꓡꓲ ꓢꓯꓸ ꓔꓬ ꓪ ꓥꓳ꓿ ꓕꓱ ꓡꓱ ꓟꓽ ꓥ ꓢꓲ ꓪ ꓔꓲ ꓟ ꓦꓲ ꓦꓲ ꓪꓴꓽ ꓪꓴꓽ ꓡꓰ ꓗ ꓡ ꓥꓳ ꓐꓯ ꓑ ꓫꓬꓼ ꓐꓴ ꓠꓬ ꓮꓽ ꓘꓶꓹ ꓫꓸ ꓙꓵ ꓡ꓿ ꓖꓳ ꓡꓱ ꓥ ꓟ ꓑꓶꓸ ꓓꓴ ꓢꓲ ꓡꓲ ꓟ ꓦꓬꓼ ꓠꓬꓲ ꓗꓳꓸ ꓪ ꓠꓹ ꓟ ꓪ ꓔꓲ ꓣꓱꓽ ꓢꓴ ꓐꓱ ꓶ꓾ ꓢꓲ ꓒꓽ ꓣꓱꓽ ꓢꓴ ꓐꓱ ꓶ꓾ ꓞꓳ ꓘꓹ ꓗꓪ ꓞꓳ ꓪꓴꓽ ꓞꓳ ꓟ ꓐꓱ ꓶ ꓪꓽ ꓘꓴ ꓠ ꓔ ꓥ꓿ ꓪ ꓔꓲ ꓬꓲ ꓛꓲ ꓡꓯꓼ ꓟ ꓠꓬ ꓞꓳ ꓘꓹ ꓗꓪ ꓞꓳ ꓪꓴꓽ ꓞꓳ ꓟ ꓥꓳ꓿ ꓞꓳ ꓪꓴꓽ ꓞꓳ ꓟ ꓠꓬꓲ ꓠꓬꓲ ꓙꓳ ꓕꓲ ꓘꓶꓽ ꓐꓯ ꓡ ꓬꓲ ꓣꓳ ꓔꓯ ꓖꓳ ꓡꓱ ꓬꓰ ꓡ꓿ ꓪ ꓔꓲ ꓙꓵꓽ ꓢꓴ ꓟ ꓙꓲˍ ꓥꓳ ꓐꓯ ꓕꓲ ꓗꓪ ꓟꓲ ꓙꓲˍ ꓟ ꓡꓰ ꓒꓬꓱꓼ ꓡ꓿ ꓥꓶˍ ꓟ ꓒꓬꓱꓼ ꓡ ꓠꓬ ꓮꓽ ꓙꓵ ꓥꓶˍ ꓟ ꓡꓰ ꓒꓬꓱꓼ ꓡ꓿ ꓖꓳ ꓡꓱ ꓠꓬꓲ ꓪꓴ-ꓢ ꓡꓰ ꓢꓲꓽ ꓫꓬ ꓕꓳ ꓶ ꓗꓪ ꓐꓯ ꓔ ꓟ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓠꓬ ꓢꓲ ꓡꓲ ꓟ ꓦꓬꓼ ꓠꓬꓲ ꓗꓳꓸ ꓪ ꓠꓲꓹ ꓫꓵˍ ꓠꓬ ꓪ ꓔꓲ ꓐꓱ ꓶ ꓪꓽ ꓘꓴ꓾ ꓢꓲ ꓒꓽ ꓐꓱ ꓶ ꓪꓽ ꓘꓴ꓿ ꓖꓳ ꓡꓱ ꓠꓬꓲ ꓟꓲ ꓕꓱ ꓕꓲ ꓠꓬꓲ ꓗꓪ ꓥ ꓟꓲ ꓪ ꓔꓲ ꓦꓵꓻ ꓡ ꓟ ꓦꓬꓼ ꓠꓬꓲ ꓔꓯ ꓚꓲꓸ ꓟꓶ ꓓꓴ ꓐꓯ ꓢꓲ ꓠꓲ ꓕꓱ ꓡꓱ ꓪ ꓔꓲ ꓐꓱ ꓶ ꓪꓽ ꓘꓴ ꓠꓹ ꓟ ꓣꓳ ꓕꓱ ꓡꓱ ꓔꓬ ꓓꓴ ꓟ ꓥꓳ꓿ ꓮ ꓡꓲ ꓕꓲ ꓣꓳ ꓥ ꓟꓲ ꓥ ꓠꓴꓽ ꓗꓴꓷꓼ ꓔꓯ ꓙꓵꓽ ꓢꓴ ꓢꓲꓽ ꓒ ꓢꓲꓽ ꓟ ꓞꓳ ꓘꓹ ꓗꓪ ꓟ ꓞꓳ ꓪꓴꓽ ꓞꓳ ꓟ ꓙꓲˍ ꓟ ꓡꓰ ꓬꓲ ꓑ ꓫꓬꓼ ꓐꓴ ꓔꓯ ꓪꓴ-ꓢ ꓤ ꓠꓱ ꓐꓴ ꓔꓯ ꓙꓵꓽ ꓐ ꓡ ꓠꓹ ꓟ ꓙꓽ ꓗꓴ ꓠꓲꓹ ꓢꓲ ꓠꓲ ꓠꓲꓹ ꓟ ꓙꓲˍ ꓟ ꓠꓲꓹ ꓟ ꓧꓹ ꓟ ꓕꓱ ꓡꓱ ꓫꓵꓽ ꓡꓴ ꓖꓶ ꓙ ꓐꓯ ꓓꓴ ꓟ ꓣꓳ ꓕꓱ ꓡꓱ ꓪꓽ ꓘꓴ ꓠ ꓔ ꓐꓷ꓿ ꓖꓳ ꓠꓬꓲ ꓮꓽ ꓐꓽ ꓕꓱ ꓕꓲ ꓣꓳ ꓟ ꓔꓯ ꓟꓽ ꓠ ꓠꓹ ꓕꓽ ꓠꓽ ꓠꓲ ꓧꓪꓽ ꓖꓳ ꓓꓱ ꓢꓯꓸ ꓔꓬ ꓔ ꓑꓳꓸ ꓠꓽ ꓠꓲ ꓬꓲ ꓠꓲ ꓟꓸ ꓙꓽ ꓡ꓿ ꓬꓲ ꓔꓯ ꓠ ꓠꓹ ꓢꓲ ꓬꓲ ꓐꓯ ꓟꓽ ꓡꓰ ꓬꓰ ꓠꓬ ꓮꓸ ꓫꓵ ꓡꓰ ꓙꓽ ꓫꓸ ꓓꓴ ꓟꓽ ꓙꓳ ꓫꓵꓽ ꓥ ꓐꓷ꓿ ꓖꓳ ꓡꓱ ꓥ ꓟꓲ ꓮꓽ ꓐꓽ ꓪ ꓔꓲ ꓕꓱ ꓟ ꓠꓽ ꓠꓲ ꓧꓪꓽ ꓖꓳ ꓓꓱ ꓕꓱ ꓟ ꓔꓯ ꓕꓲ ꓗꓪꓽ ꓔꓬ ꓓꓴ ꓟ ꓥꓳ꓿ ꓮꓽ ꓢꓳ ꓣꓳ ꓬꓲ ꓪꓴꓸ ꓪꓴ-ꓢ ꓟ ꓥꓳ ꓐꓯ ꓠꓬ ꓦ ꓗꓪ ꓛꓲ ꓕꓲ ꓞꓲꓼ ꓕꓲ ꓑ ꓗꓪ ꓛꓲ ꓣꓳ ꓔꓯ ꓗꓪꓽ ꓔꓬ ꓢꓴ ꓟꓽ ꓓ ꓪꓴꓽ ꓢꓴ ꓟ ꓠꓬ ꓪꓴꓸ ꓟ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓮꓸ ꓐꓽ ꓢ ꓣꓳ ꓥ ꓢꓲ ꓪꓴ-ꓢ ꓠꓬ ꓕꓲ ꓟꓲ ꓠꓯ ꓡꓱꓸꓼ ꓔꓯ ꓦꓵꓻ ꓙ ꓢꓴ ꓟ ꓟꓽ ꓓ ꓪꓴꓽ ꓡꓳꓹ ꓬꓰ ꓟ ꓠꓬ ꓪꓴ-ꓢ ꓥꓳ꓿ ꓟ-ꓕꓲ 5 ꓕꓱ 45 ꓝꓲꓸ ꓗꓪ ꓟꓴꓽ ꓦ ꓦ ꓖꓶ ꓢꓴ ꓟꓴꓽ ꓗꓪ ꓐ ꓖꓶ ꓢꓴ ꓣꓳ ꓠꓬ ꓮ ꓡꓲ ꓟꓸ ꓶ ꓟꓸ ꓟꓽ ꓠ ꓤ ꓔꓲ ꓬꓰ-ꓢꓴ ꓖꓶ ꓖꓶ ꓟꓽ ꓦ ꓡꓱ ꓡ ꓶꓼ ꓓꓳ ꓫꓱꓹ ꓓꓳ ꓔꓯ ꓘꓳ ꓣꓴ ꓟꓽ ꓐ ꓡ ꓐꓯ꓿ ꓣꓳ ꓠꓬ ꓐꓯ ꓕꓲ ꓑꓹ ꓔꓲ ꓠꓲ ꓫꓸ ꓙꓵ ꓟꓶ ꓙꓵ ꓓꓴ ꓓꓽ ꓟ ꓓꓰꓽ ꓖꓶ ꓢꓲ ꓠꓲ ꓠꓴ ꓡꓲ ꓢꓯꓹ ꓢꓶ ꓥ ꓐꓯ ꓠꓴ ꓩꓴ ꓡ ꓔꓳꓸ ꓫꓵꓽ ꓥꓳ ꓡꓯ꓿ ꓠꓴ ꓠꓬ ꓜꓽ ꓘꓹ ꓔ ꓢꓶ ꓥ ꓐꓯ ꓠꓴ ꓪꓴꓸ ꓡꓰ ꓖꓴ ꓪꓴ-ꓢ ꓪꓴꓸ ꓡꓰ ꓟꓽ ꓬꓰ ꓟ ꓬꓲ ꓔꓯ ꓟꓽ ꓦ ꓡꓱ ꓡ ꓡꓰ ꓠꓲ ꓟꓴꓽ ꓞꓳ ꓟꓶꓽ ꓠꓷꓹ ꓒꓳꓹ ꓖꓶ ꓟꓴꓽ ꓗꓪ ꓐ ꓖꓶ ꓟꓴꓽ ꓦ ꓦ ꓖꓶ ꓕꓲ ꓠꓬ ꓛꓲ ꓙꓲˍ ꓟ ꓣꓳ ꓮ ꓐ ꓪꓴ-ꓢ ꓥ ꓐꓷ꓿ ꓖꓳ ꓟ ꓡꓰ ꓟꓽ ꓞꓲ ꓕꓲ ꓞꓲꓼ ꓕꓲ ꓑ ꓗꓪ ꓛꓲ ꓥ ꓟꓲ ꓬꓲ ꓐꓰ ꓕꓲ ꓪꓺꓼ ꓔꓬ ꓠꓹ ꓟ ꓣꓳ ꓐꓰ ꓕꓲ ꓪꓺꓼ ꓔꓬ ꓡ ꓢꓴ ꓠꓬ ꓪꓴ-ꓢ ꓖꓳ ꓕꓲ ꓣꓳ ꓟ ꓥ ꓐꓷ꓿ ꓠꓻ ꓐ ꓕꓲ ꓣꓳ ꓚ ꓟ ꓠꓬ ꓖꓳ ꓟ ꓔꓯ ꓠꓬ ꓮ ꓡꓲ ꓥ ꓟꓲ ꓮ ꓟꓽ ꓠ ꓡꓰ ꓠꓹ ꓟ ꓐꓰ ꓠꓲꓹ ꓟ ꓟꓽ ꓦꓶ ꓡ ꓠꓹ ꓟ ꓠꓬ ꓮꓽ ꓘꓶꓸ ꓒꓴꓽ ꓔ ꓛꓲ ꓥ ꓜ ꓟꓳ ꓛꓲ ꓥ ꓐꓯ ꓠꓴ ꓟ ꓪ ꓔꓲ ꓕꓱ ꓟ ꓠꓽ ꓠꓲ ꓪ ꓔꓲ ꓙꓵꓽ ꓗ ꓔꓯ ꓞꓳꓹ ꓟ ꓶꓻ ꓡꓯꓼ ꓪ ꓔꓲ ꓟꓽ ꓠꓲꓹ ꓒꓴꓸ ꓫꓵꓽ ꓕꓱ ꓡꓱ ꓫꓵꓽ ꓑ ꓬꓰ ꓥꓳ ꓐꓯ ꓠꓬ ꓦꓲ ꓘꓴꓽ ꓗꓪ ꓔꓬ ꓟꓽ ꓪ꓾ ꓧꓳ ꓐꓱ ꓗꓪ ꓐꓱ ꓪ꓾ ꓓꓶꓽ ꓠꓲꓹ ꓔꓲꓸ ꓠꓲ ꓗ ꓡ ꓥ꓿ ꓖꓳ ꓡꓱ ꓠꓬꓲ ꓟꓲ ꓠꓯ ꓗꓴꓷꓼ ꓙꓵꓽ ꓚꓱꓹ ꓔꓯ ꓥ ꓟꓲ ꓬꓲ ꓜꓲ ꓒꓵꓽ ꓛꓳ ꓠꓹ ꓟ ꓮꓽ ꓘꓶꓻ ꓣꓳ ꓚꓲ ꓥ꓿ ꓥ ꓣꓳ ꓔꓯ ꓦꓵꓻ ꓢꓴ ꓣꓳ ꓮ ꓐ ꓕꓳ ꓟ ꓥꓳ꓿ ꓣꓳ ꓮ ꓐ ꓠꓬ ꓚꓽ ꓚꓽ ꓐꓯ ꓥꓳ ꓐꓯ ꓣꓳ ꓓꓳ ꓣꓳ ꓙꓳ ꓡ ꓖꓴ ꓠꓬ ꓮ ꓐ ꓠꓬ ꓮ ꓟ ꓟꓽ ꓧꓪ ꓡ ꓥꓳ ꓐꓯ ꓠꓬ ꓮ ꓐ ꓣꓳ ꓠꓬ ꓗꓪ ꓙꓳ ꓟꓽ ꓓꓳ ꓡ꓿ ꓮ ꓐ ꓕꓲ ꓣꓳ ꓓꓰ ꓠꓬ ꓖꓶ ꓠꓬ ꓓꓳ ꓡ ꓟꓽ ꓓ꓿ ꓖꓳ ꓠꓬ ꓮ ꓐ ꓠꓬ ꓒꓵꓽ ꓧꓪ ꓡꓳ ꓧꓪ ꓢꓲ ꓠꓲ ꓮ ꓟ ꓙꓳ ꓡ ꓠꓹ ꓟ ꓐꓱ ꓟ ꓮ ꓠꓱ ꓮ-ꓐ-ꓡ-ꓦ ꓬꓲ ꓤ ꓬꓲ-ꓢ ꓠꓬ ꓤ ꓐꓱ ꓘꓹ ꓧꓪ ꓠꓹ ꓟ ꓡꓳ ꓕꓳ ꓞꓲ ꓚꓰꓹ ꓚꓰꓹ ꓢꓲ ꓠꓲ ꓤ ꓐꓱ ꓘꓹ ꓔꓯ ꓓꓰꓽ ꓬꓰ ꓣꓳ꓿ ꓠꓬꓲꓸ ꓟꓲ ꓣꓳ ꓓꓰ ꓜꓴ ꓮ ꓐ ꓐꓴ ꓠꓲ ꓥ ꓟꓲ ꓮ ꓟ ꓔꓯ ꓓꓰꓽ ꓓꓴ ꓟ ꓪꓴꓸ ꓡꓰ ꓔꓲ ꓠꓲ ꓬꓲ ꓪꓽ ꓖꓶ ꓮꓽ ꓘꓶꓸ ꓢꓯꓼ ꓕꓵꓼ ꓢꓲ ꓠꓲ ꓥ ꓒꓵꓽ ꓧꓪ ꓡꓳ ꓧꓪ ꓢꓲ ꓠꓲ ꓓꓰꓽ ꓔꓬ ꓓꓴ ꓟ ꓧꓪ ꓔꓬ ꓓꓴ ꓟ ꓔꓯˍ ꓟꓲ ꓣꓳ ꓚꓵꓸ ꓠ ꓔ ꓥ꓿ ꓮ ꓡꓲꓳ ꓐꓯ ꓠꓬ ꓮꓽ ꓐꓽ ꓮ ꓡꓲ ꓢꓯꓼ ꓩꓴ ꓢꓲ ꓠꓲ ꓥ ꓙꓳ ꓡ ꓥ꓿ ꓮꓽ ꓟ ꓔꓯ ꓮ ꓡꓲ ꓢꓲ ꓧꓪ ꓡ ꓥ ꓐꓯ ꓠꓴ ꓟ ꓔꓯ ꓢꓲ ꓮꓽ ꓐꓽ ꓠꓲ ꓮꓽ ꓟ ꓖꓶ ꓟꓽ ꓧꓪ ꓧꓪ ꓬꓲ ꓙꓳ ꓙꓳ ꓡꓱꓸ ꓡꓱꓸ ꓔꓬ ꓥꓳ ꓐꓯ ꓠꓬ ꓣꓳ ꓠꓬ ꓗꓪ ꓙꓳ ꓶ ꓒꓬꓱꓼ ꓡ ꓓꓴ ꓟꓽ ꓙꓳ ꓪ꓿ ꓖꓳ ꓡꓱ ꓥ ꓟ ꓑꓶꓸ ꓓꓴ ꓮꓽ ꓐꓽ ꓠꓬ ꓕꓲ ꓚ ꓗꓸ ꓠꓯꓸ ꓕꓲ ꓚ ꓜꓽ ꓙꓳ ꓠꓱ ꓙꓳ ꓠ ꓡ ꓟ ꓥ ꓠꓬ ꓢꓷꓸ ꓠꓲꓹ ꓢꓳ ꓡ ꓠꓹ ꓟ ꓢꓷꓸ ꓡ ꓗꓴꓸ ꓢꓴ ꓢꓷꓸ ꓢꓴ ꓗꓴꓸ ꓢꓴ ꓒꓬꓱꓼ ꓡ ꓠꓹ ꓟ ꓠꓬ ꓮꓽ ꓐꓽ ꓐꓴ ꓶꓻ ꓥ ꓡꓳ꓿ ꓮꓽ ꓐꓽ ꓶꓻ ꓟ ꓥ ꓠꓴ ꓤ ꓠꓱ ꓔ ꓕꓽ ꓮꓽ ꓐꓽ ꓔꓯ ꓕꓲ ꓧꓪꓸ ꓕꓲ ꓧꓪꓸ ꓐꓯ ꓮꓽ ꓘꓶꓸ ꓗꓽ ꓶꓸ ꓗꓹ ꓛꓲ ꓢꓶꓽ ꓖꓶ ꓢꓲꓽ ꓛꓵꓽ ꓔ ꓥ꓿ ꓢꓲꓽ ꓐꓳ ꓗꓸ ꓟ ꓡꓯꓼ ꓠꓬꓲ ꓫꓵꓸ ꓕꓲ ꓓꓴ ꓕꓲ ꓕꓱ ꓓꓶ ꓪ ꓡ ꓥꓳ ꓥ ꓠꓴ ꓠꓽ ꓞꓳ ꓫꓸ ꓞꓳ ꓐꓲ ꓡꓰ ꓥꓳ ꓤ ꓠꓲ ꓢꓲꓽ ꓐꓳ ꓗꓸ ꓟ ꓕꓲ ꓫꓵꓻ ꓕꓲ ꓗꓸ ꓓꓰ ꓙꓳ ꓐꓴ ꓫꓵꓽ ꓮꓽ ꓙꓵ ꓟꓽ ꓡꓯꓽ ꓘꓪ ꓡ ꓤ ꓠꓱ ꓠꓽ ꓠꓲ ꓜ ꓟꓳ ꓟꓽ ꓗꓴꓸ ꓐꓱ ꓥꓳ ꓤ ꓠꓲ ꓕꓲ ꓓꓴ ꓓꓶ ꓡ ꓦ ꓐ ꓐ ꓔ ꓕꓱ ꓟ ꓚ ꓢꓲ ꓠꓲ ꓪꓴꓸ ꓗꓪ ꓝꓴ ꓢꓲ ꓠꓲ ꓪꓴꓸ ꓟ ꓔꓯ ꓜꓱꓽ ꓢꓲ ꓠꓲ ꓕꓳ ꓟ ꓐꓳ ꓠ ꓥ ꓠꓴ ꓮꓽ ꓠꓱ ꓕꓳ ꓢꓪꓸ ꓕꓽ ꓠꓯ ꓡꓳꓽ ꓟꓲ ꓕꓳ ꓢꓪꓸ ꓕꓽ ꓓꓴ ꓪꓴꓸ ꓡꓰ ꓩꓴ ꓢꓲ ꓠꓲ ꓢꓷꓸ ꓠꓲꓹ ꓪꓴꓸ ꓡꓰ ꓮ ꓔꓲꓸ ꓔꓲꓸ ꓤ ꓪꓴꓸ ꓡꓰ ꓢꓳ ꓝꓲ ꓡ ꓗꓪ ꓛꓲ ꓪꓴꓸ ꓡꓰ ꓢꓳ ꓝꓲ ꓡ ꓪꓴꓸ ꓗꓪ ꓜꓱꓽ ꓓꓴ ꓕꓳ ꓶ ꓪꓴꓻ ꓓꓴ ꓗꓸ ꓠꓬꓲ ꓮꓽ ꓐꓽ ꓐꓴ ꓠꓲ ꓪꓴꓸ ꓡꓰ ꓢꓯꓼ ꓕꓵꓼ ꓢꓯꓼ ꓕꓵꓼ ꓢꓲ ꓠꓲ ꓠꓬꓲꓸ ꓟꓲ ꓣꓳꓽ ꓤ ꓣꓳꓽ ꓠꓱ ꓑꓶꓸ ꓓꓴ ꓮꓽ ꓐꓽ ꓐꓴ ꓢꓯꓼ ꓕꓵꓼ ꓢꓲ ꓡꓲ ꓛꓲ ꓟꓵꓽ ꓗꓪ ꓫꓵꓻ ꓢꓴ ꓖꓶ ꓮꓽ ꓘꓶꓸ ꓙꓳ꓿ ꓮꓸ ꓫꓵ ꓙꓳˍ ꓥ ꓐꓯ ꓕꓽ ꓠꓬ ꓒꓵꓽ ꓧꓪ ꓡꓳ ꓧꓪ ꓮꓸ ꓒꓬꓽ ꓞꓰꓻ ꓫꓵꓻ ꓢꓴ ꓙꓳ ꓧꓪꓽ ꓐꓶ ꓧꓪꓽ ꓠꓲ ꓔꓲꓸ ꓢꓰꓼ ꓢꓴˍ ꓟꓲ ꓐꓯ ꓖꓴ ꓟꓽ ꓓ꓿ ꓮꓸ ꓫꓵ ꓪꓴꓸ ꓠꓬꓲ ꓥ ꓡ ꓥ ꓜꓽ ꓥ ꓠꓱ ꓥ ꓮꓸ ꓟꓲꓽ ꓮꓸ ꓐꓲ ꓐꓴ ꓠꓽ ꓠꓲ ꓮ ꓡꓲ ꓥ ꓟꓲ ꓙꓲˍ ꓟ ꓒꓬꓱꓼ ꓡ ꓝꓲ ꓪꓴꓽ ꓡ ꓝꓲ ꓟꓴ ꓡ ꓝꓲ ꓢꓷꓸ ꓠꓲꓹ ꓢꓳ ꓓꓯ ꓡ ꓝꓲ ꓐꓯ ꓢꓲ ꓠꓲ ꓠꓬꓲꓸ ꓟꓲ ꓓꓰ ꓗꓪ ꓛꓲ ꓟꓽ ꓘꓰꓸ ꓗꓪ ꓣꓳ ꓟꓽ ꓓ ꓢꓳꓺˍ ꓟ ꓠꓬ ꓛꓲ ꓟꓽ ꓘꓰꓸ ꓗꓪ ꓢꓳꓺˍ ꓥꓳ ꓟꓽ ꓥ꓿ ꓪꓴꓸ ꓗꓪ ꓠꓴ ꓬꓲ ꓒꓵꓽ ꓟ ꓔ ꓚꓵ ꓫꓬꓼ ꓥ꓿ ꓮꓽ ꓙꓵ ꓮꓽ ꓜꓳꓽ ꓓꓯꓽ ꓢ ꓔꓲ ꓠꓯꓸ ꓓꓳ ꓫꓵꓽ ꓥ꓿ ꓮꓸ ꓫꓵ ꓬꓲ ꓒꓵꓽ ꓐꓶꓻ ꓟꓽ ꓛꓵˍ ꓟ ꓗꓪ ꓗꓪ ꓟꓸ ꓔ ꓟ ꓗꓪ ꓠꓽ ꓟꓽ ꓢꓳ ꓝꓲ ꓕꓲ ꓗꓪ ꓬꓲ ꓒꓵꓽ ꓐꓶꓻ ꓟ ꓗꓪ ꓢꓳꓺˍ ꓟ ꓮꓸ ꓫꓵ ꓪꓴꓸ ꓠꓬꓲ ꓥ ꓡ꓿ ꓥ ꓜꓽ ꓠꓱ ꓟ ꓥ ꓮꓸ ꓟꓲꓽ ꓟ ꓥ ꓜꓽ ꓟ ꓠꓽ ꓠꓲ ꓮ ꓔꓯ ꓤ ꓔꓲ ꓓꓻ ꓡ ꓝꓲ ꓜꓳꓽ ꓡ ꓝꓲ ꓜꓳꓽ ꓡ ꓝꓲ ꓐꓯ ꓢꓲ ꓠꓲ ꓕꓱ ꓡꓱ ꓩ꓿ ꓮ ꓐꓽ ꓟ ꓐꓴ ꓚꓴ ꓫꓵꓻ ꓢꓳ ꓝꓲ ꓥ ꓠꓬ ꓧꓪꓽ ꓒꓴ ꓥꓳꓽ ꓧꓶꓽ ꓥꓳꓽ ꓮꓸ ꓫꓵ ꓢꓳ ꓝꓲˍ ꓟ ꓮ ꓠꓬ ꓢꓯꓼ ꓕꓵꓼ ꓢꓲ ꓢꓳ ꓝꓲˍ꓿ ꓮ ꓟ ꓮ ꓐꓽ ꓐꓴ ꓠꓬ ꓤ ꓠꓱ ꓔꓯ ꓠꓲꓹ ꓘꓳꓽ ꓢꓲ ꓠꓲ ꓤ ꓠꓱ ꓜꓶꓻ ꓗꓪ ꓙꓲ ꓡ ꓝꓲ ꓪꓴꓽ ꓡ ꓝꓲ ꓐꓯ ꓢꓲ ꓠꓲ ꓮꓸ ꓫꓵꓹ ꓟꓽ ꓥ ꓗꓪ ꓤ ꓠꓱ ꓐꓴ ꓳ ꓗꓷ ꓘꓰ ꓐꓳ ꓳ ꓗꓷ ꓠꓬꓲ ꓢꓪ ꓟ ꓠꓽ ꓡꓰ ꓕꓲ ꓙꓵꓹ ꓟ ꓗꓪ ꓠꓬꓲꓽ ꓦ ꓒꓯꓼ ꓫꓵꓸ ꓠꓬ ꓠꓬ ꓖ ꓕꓲ ꓕꓲ ꓟ ꓔꓯ ꓖꓳ ꓡꓱ ꓩꓴ ꓢꓳ ꓔꓬ ꓮꓸ ꓫꓵ ꓪꓴꓸ ꓠꓬꓲ ꓔꓲ ꓔ ꓮ ꓥ ꓜꓽ ꓟ ꓮ ꓡꓲ ꓖꓶ ꓜꓳꓽ ꓡ ꓝꓲ ꓟꓲꓽ ꓕꓯꓽ ꓢ ꓙꓲ ꓡ ꓝꓲ ꓓꓻ ꓒ ꓒꓬꓱꓼ ꓡ ꓝꓲ ꓢꓷꓸ ꓒ ꓒꓬꓱꓼ ꓡ ꓝꓲ ꓥ ꓟꓲꓽ ꓟ ꓜꓳꓽ ꓡ ꓝꓲ ꓐꓯ ꓢꓲ ꓮꓽ ꓐꓽ ꓐꓴ ꓮ ꓟ ꓐꓴ ꓠꓽ ꓠꓲ ꓪꓴꓸ ꓡꓰ ꓟꓽ ꓙꓳˍ ꓡꓰ ꓙꓳˍ ꓟ ꓣꓱꓽ ꓢꓲ ꓠꓲ ꓕꓱ ꓡꓱ ꓣꓳ ꓤ ꓠꓱ ꓔꓯ ꓛꓵꓽ ꓔꓴ ꓩꓴ ꓡ ꓟ ꓕꓱ ꓟ ꓪꓴꓸ ꓠꓬ ꓠꓬꓲꓸ ꓟꓲ ꓣꓳ ꓕꓱ ꓗꓪ ꓕꓲ ꓗꓪ ꓔꓬ ꓢꓲ ꓠꓲ ꓠꓯꓹ ꓐꓽ ꓢ ꓙ ꓙꓰ ꓙꓰ ꓢꓲ ꓠꓲ ꓖꓪ ꓧꓪꓽ ꓒꓴ ꓥꓳꓽ ꓟ ꓞꓲ ꓘꓶꓽ ꓕꓱ ꓠ ꓔ ꓟ ꓕꓲ ꓘꓶꓽ ꓕꓱ ꓗꓴꓸ ꓡ ꓓꓴ ꓟ ꓠꓴ ꓮ ꓡꓲ ꓟ ꓡꓰ ꓬꓰ ꓛꓲ ꓫꓬꓹ ꓥ꓿ ꓠꓴ ꓤ ꓠꓱ ꓔ ꓕꓽ ꓗꓽ ꓟꓶ ꓓꓰ ꓗꓪ ꓙ ꓠꓬꓹ ꓕꓽ ꓟꓶ ꓙꓲ ꓠꓽ ꓗꓪ ꓙ ꓠꓬꓹ ꓕꓽ ꓟꓲ ꓠꓯ ꓢꓷꓸ ꓠꓲꓹ ꓢꓳ ꓝꓲ ꓡ ꓟ ꓑꓶꓸ ꓓꓴ ABCD ꓖꓶ ꓕꓲ ꓘꓶꓽ ꓢꓷꓸ ꓖꓶ ꓪꓴꓸ ꓗꓪ ꓙꓳ ꓢꓷꓸ ꓥꓳ ꓟꓽ ꓥ ꓡ꓿ ꓥ ꓤ ꓠꓱ ꓟ ꓙꓳꓽ ꓦꓬꓼ ꓟꓽ ꓗꓷ ꓢꓷꓸ ꓠꓲꓹ ꓟꓽ ꓢꓳ ꓝꓲ ꓐꓯ ꓕꓽ ꓠꓴ ꓕꓱ ꓗꓪ ꓛꓲ ꓡ ꓛꓲ ꓫꓬꓹ ꓥ꓿ ꓠꓴ ꓠꓯꓹ ꓐꓽ ꓢ ꓖꓳ ꓧꓪꓽ ꓒꓴ ꓒ ꓔꓯ ꓮꓸ ꓫꓵ ꓐꓯ ꓗꓴꓸ ꓛꓲ ꓫꓬꓹ ꓥ꓿ ꓳ ꓘꓰ ꓐꓯ ꓗꓴꓸ ꓟꓽ ꓚꓰꓼ ꓟ ꓢꓲ ꓪꓴꓸ ꓓꓴꓽ ꓡꓰ ꓗ ꓡ ꓥꓳ꓿ ꓖꓳ ꓡꓱ ꓥ ꓟꓲ ꓮꓽ ꓐꓽ ꓮ ꓟ ꓠꓵꓻ ꓠꓲꓹ ꓪꓴꓸ ꓠꓬꓲ ꓣꓳ ꓔꓯ ꓣꓳ ꓜꓶꓻ ꓗꓪ ꓥ ꓟꓲ ꓢꓳ ꓠꓯꓸ ꓘꓪ ꓗꓪ ꓟꓽ ꓬꓯꓼ ꓬꓰ ꓢꓲ ꓠꓹ ꓟ ꓐꓱ ꓟ ꓕꓱ ꓡꓱ ꓐꓰ ꓮꓽ ꓘꓶꓹ ꓟꓴ ꓕꓲ ꓠꓽ ꓮꓽ ꓐꓽ ꓐꓴ ꓠꓽ ꓞꓳ ꓫꓸ ꓪꓴꓸ ꓫꓬ ꓠꓲ ꓞꓳ ꓛꓲ ꓟꓽ ꓘꓴ ꓥ ꓟꓲ ꓬꓲ ꓙꓶꓻ ꓤ ꓔꓯ ꓔꓲ ꓛꓲ ꓠꓽ ꓟ ꓕꓱ ꓡꓱ ꓬꓰ ꓟ ꓠꓬ ꓮꓽ ꓐꓽ ꓑꓶꓸ ꓓꓴ ꓮ ꓟ ꓑꓶꓸ ꓓꓴ ꓥ ꓪ꓿ ꓖꓳ ꓡꓱ ꓠꓬꓲ ꓮꓽ ꓐꓽ ꓮ ꓟ ꓢꓯꓸ ꓔꓬ ꓢꓰꓼ ꓢꓴ ꓐꓴ ꓠꓬ ꓐꓹ ꓐ ꓟꓹ ꓟ ꓔꓯ ꓫꓸ ꓟꓴ ꓠꓹ ꓟ ꓡꓯꓼ ꓫꓵ ꓕꓱ ꓪ ꓡꓰ ꓝꓲ ꓫꓵꓻ ꓕꓽ ꓠꓽ ꓡꓱꓼ ꓜꓴ ꓙꓳ ꓠꓽ ꓥ ꓤ ꓐꓴ ꓫꓸ ꓟꓴ ꓠꓽ ꓮ ꓡꓲ ꓟ ꓠꓬꓲ ꓠꓴ ꓟꓽ ꓐꓯ ꓡ꓿ ꓪꓴꓸ ꓠꓬꓲ ꓫꓵꓻ ꓕꓽ ꓢꓲ ꓠꓲ ꓠꓬ ꓐꓰ ꓓꓴ ꓐꓯ ꓙꓳ ꓓꓴ ꓟꓯꓼ ꓞꓳ ꓛꓲ ꓞꓳ ꓖꓴ꓿ ꓪꓴꓸ ꓠꓬꓲ ꓥ ꓟ ꓑꓶꓸ ꓓꓴ ꓣꓳ ꓠꓬ ꓢꓯꓸ ꓔꓬ ꓕꓽ ꓢꓲ ꓠꓲ ꓞꓳ ꓟꓳꓽ ꓠꓲꓹ ꓥ ꓟꓲ ꓶꓼ ꓥꓳꓽ ꓖꓶ ꓙꓱꓽ ꓡ ꓝꓲ ꓫꓸ ꓟꓴ ꓖꓶ ꓐꓯ ꓡ ꓝꓲ ꓞꓳ ꓟꓳꓽ ꓠꓲꓹ ꓫꓸ ꓟꓴ ꓐꓯ ꓕꓽ ꓣꓳ ꓤ ꓠꓱ ꓜꓶꓻ ꓗꓪ ꓙꓵꓽ ꓥꓳ ꓔꓯ ꓥ ꓟꓲꓽꓳ ꓥ ꓤ ꓠꓱ ꓠꓴ ꓔꓯ ꓘꓶꓸ ꓫꓸ ꓟꓴ ꓟ ꓕꓱ ꓡꓱ ꓐꓯ ꓡꓴ ꓟ ꓕꓱ ꓡꓱ ꓐꓯ ꓡ ꓕꓽ ꓠꓽ ꓞꓳ ꓟꓳꓽ ꓘꓶꓽ ꓟ ꓣꓳ ꓔꓯ ꓶꓻ ꓡ ꓬꓲ꓿ ꓞꓳ ꓟꓳꓽ ꓠꓬ ꓮ ꓝꓲ ꓕꓲ ꓠꓬ ꓘꓳ ꓥꓪ ꓘꓳ ꓛꓳ ꓘꓳ ꓡꓳ ꓗꓷ ꓠꓲ ꓮ ꓗꓪ ꓙꓰ ꓥ ꓟꓽ ꓢꓲ ꓕꓳ ꓶ ꓕꓲ ꓚꓳ ꓖꓴ ꓟꓽ ꓑꓲ ꓡ꓿ ꓮ ꓟꓶ ꓕꓳ ꓶ ꓐꓳ ꓪ ꓛꓬ ꓥꓳ ꓤ ꓥ ꓫꓸ ꓕꓱ ꓕꓲ ꓘꓶꓽ ꓖꓴ ꓟꓽ ꓑꓲ ꓡ꓾ ꓫꓸ ꓪ ꓕꓲ ꓘꓶꓽ ꓖꓴ ꓟꓽ ꓜꓳ ꓡ꓿ ꓪꓴꓸ ꓐꓯ ꓟ ꓪꓴꓸ ꓟ ꓣꓳ ꓤ ꓠꓱ ꓐꓱ ꓶ ꓟꓽ ꓙꓲˍ ꓟ ꓶꓼ ꓘꓶꓽ ꓗ ꓡꓳ ꓫꓵꓽ꓿ ꓥ ꓤ ꓠꓱ ꓕꓱ ꓮ ꓡꓲ ꓗꓹ ꓬꓰ ꓥ ꓟꓽ ꓢꓲ ꓪꓴꓸ ꓟꓽ ꓢꓲ ꓟꓽ ꓪꓴꓸ ꓟꓽ ꓢꓲ ꓮ ꓡꓲ ꓔꓬ ꓟꓽ ꓢꓲ ꓞꓳ ꓟꓳꓽ ꓱꓽ ꓠꓱ ꓡ ꓕꓽ ꓠꓬ ꓤ ꓠꓱ ꓐꓱ ꓶ ꓟꓽ ꓙꓲ ꓡ꓿ ꓖꓳ ꓡꓱ ꓥ ꓟ ꓑꓶꓸ ꓓꓴ ꓮꓸ ꓫꓵ ꓟꓽ ꓙꓳ ꓡ ꓐꓯ ꓖꓶ ꓡꓽ ꓚꓸ ꓕꓲ ꓗꓶꓸ ꓤ ꓪꓴꓽ ꓓꓴ ꓔꓬ ꓕꓲ ꓘꓳꓽ ꓟ ꓗꓪ ꓕꓲ ꓧꓪꓹ ꓤ ꓡꓯꓼ ꓘꓪ ꓩꓴ꓿ ꓮ ꓡꓲ ꓖꓶ ꓠꓲ ꓮꓽ ꓐꓽꓳ ꓕꓲ ꓔꓲ ꓔꓬ ꓥ꓾ ꓮ ꓡꓲ ꓖꓶ ꓟꓽ ꓶꓼ ꓛꓳ ꓡ ꓟ ꓟꓽ ꓓ ꓢꓲꓽ ꓟ ꓮ ꓡꓲ ꓩꓴ ꓠꓬꓲ ꓖꓶ ꓟꓽ ꓓ ꓟꓽ ꓐꓯ ꓠꓴ ꓣꓳ ꓮ ꓡꓲ ꓔꓬ ꓟ ꓖꓶ ꓬꓲ ꓔꓯ ꓟꓸ ꓖꓴ꓿ ꓪꓴꓸ ꓕꓽ ꓠꓬ ꓞꓳ ꓟꓳꓽ ꓠꓬ ꓠꓲꓹ ꓟ ꓢ ꓫꓵꓽ꓿ ꓫꓵꓻ ꓡ ꓕꓽ ꓠꓽ ꓠꓲ ꓥꓳꓽ ꓡꓰ ꓕꓽ ꓥꓳ ꓗꓹ ꓫꓬꓼ ꓕꓽ ꓫꓵꓽ ꓙꓲ ꓖꓴ ꓟꓽ ꓙꓳ ꓥꓳ ꓢꓯ꓿ ꓖꓳ ꓡꓱ ꓥ ꓟ ꓑꓶꓸ ꓓꓴ ꓢꓯꓸ ꓔꓬ ꓢꓴ ꓐꓴ ꓖꓳ ꓡꓱ ꓥꓳ꓿ ꓪꓴꓸ ꓡꓰ ꓥ ꓟꓲ ꓮꓽ ꓐꓽ ꓮ ꓟ ꓟꓽ ꓔꓬ ꓢꓴ ꓮꓽ ꓐꓽ ꓖꓶ ꓫꓵꓻ ꓮ ꓟ ꓖꓶ ꓫꓵꓻ ꓘꓶꓽ ꓡꓰ ꓗꓴ ꓥꓳ ꓐꓯ ꓥꓳ ꓐꓯ ꓠꓬ ꓠꓴ ꓒ ꓕꓲ ꓗꓪ ꓔꓬ ꓟ ꓞꓳ ꓟꓳꓽ ꓪꓴꓸ ꓒꓴ ꓒꓴ ꓫꓵꓽ ꓠꓴ ꓒ ꓕꓲ ꓙꓶ ꓠꓴ ꓟ ꓕꓲ ꓙꓶ ꓡꓰ ꓔꓳ ꓫꓵꓽ ꓔꓯ ꓖꓶ ꓠꓲ ꓠꓴ ꓠꓲ ꓮ ꓔꓲ ꓔꓲ ꓤ ꓬꓲ ꓪꓽ ꓐꓱ ꓶ ꓙꓲ ꓖꓴ ꓙꓳ ꓠ ꓡꓯꓼ ꓫꓴ ꓤ ꓪꓴꓸ ꓡꓰ ꓖꓶ ꓕꓽ ꓠꓽ ꓠꓲ ꓪꓴꓸ ꓟ ꓥ ꓟꓲ ꓮꓽ ꓐꓽ ꓮ ꓟ ꓟꓽ ꓔꓬ ꓟ ꓑꓶꓸ ꓮꓽ ꓐꓽ ꓮ ꓟ ꓬꓲ ꓛꓲ ꓟ ꓪꓴꓸ ꓡꓰ ꓪꓴꓸ ꓡꓰ ꓬꓰ ꓟ ꓖꓶ ꓠꓲ ꓪꓴ-ꓢ ꓠꓲꓹ ꓡꓶꓽ ꓥ ꓡꓳ꓿ ꓞꓳ ꓟꓳꓽ ꓔꓯ ꓠꓽ ꓮ ꓡꓲ ꓥ ꓟꓲ ꓡꓱ ꓟꓽ ꓘꓴꓽ ꓢꓴ ꓕꓲ ꓜꓴꓻ ꓟ ꓔꓯ ꓪꓴꓸ ꓡꓰ ꓠꓴ ꓪ ꓡ ꓕꓽ ꓔꓲ ꓔꓲ ꓕꓲ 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 ꓪꓴꓸ ꓡꓰ ꓖꓶ ꓟ ꓥ ꓟꓲ ꓪꓴ-ꓢ ꓠꓲꓹ ꓒꓴ ꓟ ꓥ꓿ ꓬꓲ ꓪꓽ ꓠꓲꓹ ꓥ ꓟꓲ ꓫꓸ ꓟꓳ ꓟ ꓫꓸ ꓟꓳ ꓟ ꓔꓲ ꓕꓲ ꓐꓯ ꓡ ꓥꓳ꓿ ꓫꓸ ꓟꓳ ꓟ ꓐꓯ ꓠꓬ ꓠꓴ ꓜꓶꓻ ꓗꓪ ꓙꓲ ꓖꓴ ꓙꓳ ꓓꓴ ꓥ ꓪ꓿ ꓖꓳ ꓡꓱ ꓠꓬꓲ ꓠꓬꓲꓸ ꓟꓲ ꓣꓳ ꓢꓳ ꓗꓷ ꓟ ꓠꓬ ꓟꓽ ꓓ ꓬꓲ ꓓꓽ ꓟ ꓥꓳ ꓐꓯ ꓠꓬ ꓮꓽ ꓐꓽ ꓢ ꓣꓳ ꓟꓸ ꓟꓲ ꓗꓪ ꓐꓰ ꓙꓻ ꓡꓯꓽ ꓘꓳ ꓕꓯ ꓮ ꓡꓲ ꓗꓪ ꓥ ꓟꓲ ꓮꓽ ꓐꓽ ꓮ ꓡꓲ ꓕꓲ ꓣꓳ ꓔꓯ ꓥ ꓟꓲ ꓟꓽ ꓛꓬ ꓡꓰ ꓠꓹ ꓟ ꓟꓽ ꓞꓳꓹ ꓡꓰ ꓠꓹ ꓟ ꓣꓳ ꓧꓪꓸ ꓛꓲ ꓡꓯ ꓐꓯ ꓢꓲ ꓠꓲ ꓢꓯꓼ ꓖꓶ ꓡꓯꓽ ꓘꓳ ꓟ ꓟꓸ ꓟꓲ ꓕꓱ ꓗꓪ ꓠꓹ ꓥꓳ꓿ ꓮ ꓕꓯ ꓟꓸ ꓟꓲ ꓐꓱ ꓶ ꓟ ꓕꓱ ꓗꓪ ꓚꓳꓹ ꓓꓰ ꓪꓽ ꓘꓴ ꓩꓴ ꓡ ꓢꓯꓹ ꓠꓲ ꓥꓪ ꓠꓴꓽ ꓔꓯ ꓠꓲꓹ ꓡꓴ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟꓳ ꓪ꓿ ꓕꓱ ꓗꓪ ꓟꓲ ꓠꓯ ꓗꓪ ꓧꓪꓽ ꓖꓳ ꓓꓱ ꓕꓲ ꓟ ꓢꓯꓸ ꓡ ꓕꓽ ꓠꓽ ꓮꓽ ꓐꓽ ꓟ ꓢ ꓣꓳ ꓙꓳˍ ꓐꓷ꓿ ꓐꓹ ꓐ ꓪꓴ-ꓢ ꓠꓴ ꓠꓬ ꓟꓴ ꓡꓳꓹ ꓬꓰˍ ꓟ ꓐꓰ ꓪꓽ ꓠꓬꓲ ꓖꓴ ꓡꓰˍ ꓟ ꓮꓽ ꓐꓽ ꓚꓵ ꓚꓵ ꓟ ꓥ ꓐꓷ꓿ ꓖꓳ ꓡꓱ ꓥ ꓟꓲ ꓧꓪꓽ ꓖꓳ ꓓꓱ ꓗꓪ ꓕꓲ ꓑꓹ ꓤ ꓮꓽ ꓐꓽ ꓣꓱꓽ ꓬꓯꓼˍ ꓟ ꓠꓬ ꓪ ꓔꓲ ꓢꓲꓽ ꓒ ꓙꓵꓽ ꓪ ꓣꓱꓽ ꓢꓴ ꓐꓴˍ ꓐꓷ꓿ ꓥꓪ ꓠꓴꓽ ꓜꓶꓻ ꓗꓪ ꓦꓵꓻ ꓪꓴꓽ ꓡ ꓢꓴ ꓫꓬꓹ ꓜꓶꓻ ꓪꓴꓽ ꓡ ꓢꓴ ꓢꓷꓸ ꓠꓲꓹ ꓗꓪ ꓓꓯ ꓡ ꓝꓲ ꓢꓴ ꓮꓽ ꓐꓽ ꓮ ꓟ ꓔꓲ ꓮ ꓐꓷ꓿ ꓖꓳ ꓡꓱ ꓠꓬꓲ ꓕꓱ ꓢ ꓟꓽ ꓟ ꓠꓯꓸꓼ ꓗꓪ ꓥꓪ ꓠꓴꓽ ꓙꓻ ꓡꓯꓽ ꓘꓳ ꓗꓷꓳ꓿ ꓢꓯꓸ ꓔꓬ ꓔ ꓑꓳꓸ ꓐꓹ ꓐ ꓪꓴ-ꓢꓺꓳ꓾ ꓠꓴ ꓕꓳ ꓶ ꓗꓪ ꓐꓯˍ ꓟ ꓡꓰ ꓐꓰ ꓬꓲ-ꓩꓴ-ꓢꓴ ꓕꓳ ꓶ 6 ꓕꓱ ꓗꓪ ꓐꓯˍ ꓟ ꓡꓰ ꓐꓰ ꓕꓴ ꓪꓽ ꓠꓴ ꓕꓴ ꓪꓽ ꓬꓲ ꓪꓴꓸ ꓕꓲ ꓚꓱꓹ ꓗꓪ ꓮꓽ ꓐꓽ ꓮ ꓟ ꓔꓯ ꓒꓵꓽ ꓠꓹ ꓟ ꓕꓴ ꓪꓽ ꓙꓳˍ ꓟ ꓡꓰ ꓐꓰ ꓐꓹ ꓐ ꓪꓴ-ꓢꓺꓳ꓾ ꓥꓪ ꓠꓴꓽˍ ꓟꓲ ꓢꓯꓸ ꓔꓬ ꓢꓴ ꓐꓴ ꓥ ꓕ ꓑꓳꓸ ꓡꓯꓼ ꓫꓵ ꓛꓳ ꓫꓱꓽ ꓬꓰ ꓟꓲꓽ ꓬꓰ ꓐ ꓡ ꓝꓲ ꓡꓯ ꓫꓸ ꓟꓴ꓿ ꓟꓸ ꓟꓲ ꓕꓽ ꓟꓲ ꓡꓰ ꓝꓲ ꓟꓸ ꓟꓲ ꓔꓯ ꓚꓵꓸ ꓔ ꓢꓲ ꓢꓯꓸ ꓔꓬ ꓜꓶꓻ ꓗꓪ ꓬꓰ ꓙꓰ ꓐ ꓡ ꓝꓲ ꓡꓯ ꓫꓸ ꓟꓴ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿